ꓠꓬꓲ ꓟꓲ ꓠꓬ ꓟꓲ ꓕꓯ ꓟ ꓔꓯ ꓢꓴ ꓚ ꓙꓽ ꓥꓳ ꓥ꓾ ꓢ ꓕꓱ ꓗꓪ ꓐꓰ ꓚ ꓙꓽ ꓥꓳ꓿ ꓮ ꓟꓲ ꓕꓯ ꓕꓲ ꓕꓱ ꓠꓬꓲ ꓕꓱ ꓟ ꓖꓳ ꓡꓳ ꓥ꓿ ꓠꓻ ꓐ ꓢꓲ꓾ ꓠꓻ ꓐ ꓢꓲ꓾ ꓪꓴ-ꓢ ꓡꓰ ꓘꓶꓸ ꓖꓶˍ ꓟ꓾ ꓪꓴ-ꓢ ꓡꓰ ꓘꓶꓸ ꓖꓶˍ ꓟ ꓕꓱ ꓟ ꓠꓬ ꓢ ꓕꓱ ꓕꓲ ꓗꓪ ꓐꓰ ꓡꓲ ꓕꓱ ꓡꓲ ꓗꓪ ꓛꓲ ꓥ꓿ ꓢ ꓕꓱ ꓕꓲ ꓗꓪ ꓐꓰ ꓡꓲ ꓕꓱ ꓡꓲ ꓗꓪ ꓛꓲ꓿ ꓪꓴ-ꓢ ꓡꓰ ꓘꓶꓸ ꓖꓶˍ ꓟ ꓠꓬ ꓓꓵꓽ ꓙ ꓒꓳꓹ ꓬꓲꓼ ꓡꓯ ꓕꓱ ꓡꓱ ꓐꓯˍ ꓥ꓿ ꓓꓵꓽ ꓙ ꓒꓳꓹ ꓬꓲꓼ ꓡ ꓠꓹ ꓟ ꓘꓶꓸ ꓖꓶˍ ꓥ꓿ ꓝꓴꓲ ꓬꓰ ꓔꓬ ꓕꓯ ꓪꓴ-ꓢ ꓟꓽ ꓥ ꓟ ꓔꓯ ꓣꓱꓽ ꓙ ꓔꓬ ꓕꓯ ꓪꓴ-ꓢ ꓠꓬ ꓠꓲꓹ ꓟ ꓦꓶꓽˍ ꓥ ꓕꓱ ꓡꓱ ꓐꓯˍ ꓥ꓿ ꓪꓴ-ꓢ ꓠꓲꓹ ꓟ ꓦꓶꓽˍ ꓥ ꓐꓯˍ ꓟ ꓐꓰ ꓡ ꓞꓳ ꓠꓲꓹ ꓟ ꓦꓶꓽˍ ꓐꓯˍ ꓟ ꓟꓲ ꓟꓽ ꓫꓱꓸ ꓡꓯꓽ ꓘꓳ ꓥ꓿ ꓪꓴ-ꓢ ꓠꓲꓹ ꓟ ꓦꓶꓽˍ ꓟ ꓕꓱ ꓟ ꓠꓬ ꓪꓴ-ꓢ ꓠꓬ ꓥꓶˍ ꓟ ꓔꓯ ꓟꓽ ꓙꓲ ꓟꓽ ꓜꓳꓽ ꓟ ꓔꓯ ꓝꓴꓲ ꓔꓯ ꓮ ꓔꓯ ꓟꓲ ꓟꓳꓻ ꓟꓽ ꓓ ꓫꓵꓽ꓿ ꓮꓳ-ꓔꓳ-ꓠꓳ-ꓟ ꓐꓯˍ ꓟ ꓥ ꓬꓲ ꓔꓱꓹ ꓬꓲ ꓝꓴꓲ ꓔꓯ ꓒ ꓟꓳˍ ꓠꓬ ꓪꓴ-ꓢ ꓦꓶꓽˍ ꓫꓵꓽ꓿ ꓪꓴ-ꓢ ꓬꓲ ꓒꓬꓱꓽ ꓟꓲ ꓒꓳꓹ ꓙꓰˍ ꓫꓵꓽ꓿ ꓝꓴꓲ ꓐꓰ ꓪꓴ-ꓢ ꓠꓬ ꓕꓲ ꓡꓯꓽ ꓘꓳ ꓟꓽ ꓓ꓿ ꓪꓴ-ꓢ ꓔꓯ ꓖꓴ ꓗꓪ ꓝꓴꓲ ꓟꓽ ꓙꓳ꓿ ꓪꓴ-ꓢ ꓔꓯ ꓟ ꓟꓵꓽ ꓗꓪ ꓝꓴꓲ ꓟꓯꓻ ꓢꓲ ꓠꓬꓲ ꓓꓵꓽ ꓙꓰ ꓟꓽ ꓓ꓿ ꓝꓴꓲ ꓶꓻ ꓕꓲ ꓟ ꓡꓵꓸ ꓦ ꓗꓷ ꓠ ꓗꓹ꓿ ꓖꓳ ꓕꓯ ꓢꓯꓸ ꓡꓰ ꓪꓴ-ꓢ ꓔꓯ ꓗꓪ ꓓꓵꓽ ꓙꓰ ꓓ꓾ ꓪꓴ-ꓢ ꓔꓯ ꓕꓲ ꓙꓰ ꓓ꓿ ꓖꓳ ꓡꓱ ꓠꓬꓲ ꓪꓴ-ꓢ ꓡꓰ ꓘꓶꓸ ꓖꓶˍ ꓟ ꓕꓱ ꓟ ꓠꓬ ꓓꓵꓽ ꓙ ꓒꓳꓹ ꓬꓲꓼ ꓡ ꓠꓹ ꓟ ꓠꓲꓹ ꓟ ꓡꓶꓸ ꓠꓹ ꓟ ꓘꓶꓸ ꓖꓶˍ ꓥ ꓥ꓿ ꓖꓳ ꓡꓱ ꓠꓬꓲ ꓪꓴ-ꓢ ꓦꓶꓻ ꓠꓲꓹ ꓥ꓿ ꓪꓴ-ꓢ ꓦꓶꓻ ꓠꓲꓹ ꓗꓪ ꓐꓰ ꓡꓲꓹ ꓙꓰ ꓟꓶˍ ꓟ ꓠꓬ ꓥ꓿ ꓡꓲꓹ ꓙꓰ ꓟꓶˍ ꓟ ꓠꓬ ꓓꓵꓽ ꓙ ꓒꓳꓹ ꓬꓲꓼ ꓡ ꓟ ꓗꓪ ꓐꓰˍ ꓡꓰ ꓥꓳ ꓥ꓿ ꓖꓳ ꓡꓱ ꓠꓬꓲ ꓪꓴ-ꓢ ꓤ ꓠꓱ ꓐꓴ ꓪꓴ-ꓢ ꓑ ꓫꓬꓼ ꓬꓲ-ꓢꓷ-ꓡꓰ ꓬꓴ-ꓔ ꓡ ꓞꓳ ꓓꓵꓽ ꓙ ꓒꓳꓹ ꓬꓲꓼ ꓡ ꓟꓽ ꓗꓴꓸ ꓠꓬ ꓠꓲꓹ ꓟ ꓡꓶꓸ ꓟꓽ ꓗꓴꓸ ꓫꓱꓹ ꓡꓶꓸ ꓟꓽ ꓗꓴꓸ ꓠꓬ ꓦꓶꓻ ꓠꓲꓹ ꓠꓯꓸꓼ ꓗꓪ ꓔꓬ ꓢꓴˍ ꓡꓰ ꓥꓳ ꓥ꓿ ꓪꓴ-ꓢ ꓦꓶꓻˍ ꓟ ꓦꓶꓻ ꓠꓲꓹ ꓠꓯꓸꓼ ꓗꓪ ꓔꓬ ꓥꓳ꓿ ꓖꓳ ꓡꓱ ꓟꓲ ꓠꓲꓹ ꓟ ꓡꓶꓸ ꓗꓷ ꓢꓲ ꓓꓵꓽ ꓙ ꓒꓳꓹ ꓬꓲꓼ ꓡ ꓕꓯ ꓝꓴꓲ ꓕꓱ ꓟ ꓪꓴ-ꓢ ꓡꓰ ꓖꓼ ꓖꓶˍ ꓥꓳ꓿ ꓝꓴꓲ ꓕꓱ ꓟ ꓖꓼ ꓖꓶ ꓗꓷ ꓕꓯ ꓦꓶꓻ ꓠꓲꓹ ꓕꓱ ꓟ ꓠꓬ ꓠꓵꓻ ꓠꓲꓹ ꓑꓶꓸ ꓡꓰ ꓫꓵꓽ ꓥ ꓥ꓿ ꓦꓶꓻ ꓠꓲꓹ ꓠꓬ ꓠꓵꓻ ꓠꓲꓹ ꓑꓶꓸ ꓡꓰ꓿ ꓖꓳ ꓡꓱ ꓠꓬꓲ ꓠꓲꓹ ꓟ ꓡꓶꓸ ꓓꓵꓽ ꓙ ꓒꓳꓹ ꓬꓲꓼ ꓡ ꓟ ꓟꓽ ꓙꓳ ꓔ ꓑꓳꓸ ꓦꓶꓻ ꓠꓲꓹ ꓠꓯꓸ ꓗꓪ ꓔꓬ ꓢꓴˍ ꓡꓰ ꓥꓳ꓿ ꓦ ꓡꓱ ꓗꓷˍ ꓟꓲ ꓖꓳ ꓡꓱ ꓥꓳ꓿ ꓟꓽ ꓦ ꓡꓱ ꓢꓴˍ ꓟꓲ ꓬꓲ ꓖꓳ ꓡꓱ ꓥꓳ꓿ ꓖꓳ ꓡꓱ ꓠꓬꓲ ꓪꓴ-ꓢ ꓡꓰ ꓬꓲ ꓑ ꓫꓬꓼ ꓐꓴ ꓔꓯ ꓓꓵꓽ ꓙ ꓒꓳꓹ ꓬꓲꓼ ꓡꓯ ꓕꓱ ꓡꓱ ꓪꓴꓸ ꓔ ꓟ ꓥꓳ ꓥ꓿ ꓢꓲ ꓠꓯꓸ ꓗꓪ ꓕꓲ ꓕꓲ ꓗꓪ ꓠꓬ ꓓꓵꓽ ꓙ ꓒꓳꓹ ꓬꓲꓼ ꓡ ꓐ ꓡ ꓟ ꓕꓱ ꓡꓱ ꓐꓯˍ ꓥ꓿ ꓢ ꓕꓱ ꓕꓲ ꓗꓪ ꓐꓰ ꓥꓪ ꓕꓱ ꓓꓵꓽ ꓙ ꓒꓳꓹ ꓬꓲꓼ ꓡ ꓐ ꓡ ꓟ ꓕꓱ ꓟ ꓠꓬ ꓪꓴ-ꓢ ꓤ ꓠꓱ ꓐꓴ ꓔꓯ ꓐꓯ ꓔꓬ ꓥ꓿ ꓪꓴ-ꓢ ꓤ ꓠꓱ ꓐꓴ ꓪꓴ-ꓢ ꓔꓯ ꓡꓳ ꓔ ꓬꓰ ꓟ꓾ ꓪꓴ-ꓢ ꓔꓯ ꓐꓰ ꓧꓹ ꓙꓰ ꓟ꓾ ꓝꓴꓲ ꓠꓯꓸꓼ ꓗꓪ ꓓꓵꓽ ꓡꓰ ꓟ꓾ ꓠꓱꓸ ꓐꓯꓼ ꓢꓲ ꓔꓯ ꓪꓴꓸ ꓓꓵ ꓕꓱꓼ ꓔꓬ ꓟ ꓮꓽ ꓟꓲ ꓔꓯ ꓔꓯ ꓥꓳꓽ ꓗꓪ ꓐꓰ ꓟꓬ ꓫꓵꓽ ꓐꓯ ꓖꓶ ꓡꓳ ꓥ꓿ ꓠꓬꓲꓽ ꓕꓱ ꓗꓪ ꓙꓳˍ ꓟ ꓮ ꓕꓯ ꓮ ꓡꓲ ꓫꓵꓽ ꓠꓯꓸꓼ ꓗꓪ ꓓꓵꓽ ꓡꓰ ꓥ ꓟꓲ꓾ ꓮ ꓡꓲ ꓫꓵꓽ ꓝꓴꓲ ꓠꓯꓸꓼ ꓗꓪ ꓗꓷ ꓡꓰ ꓥ ꓟꓲ ꓬꓲ ꓚꓱꓹ ꓕꓲ ꓚꓱꓹ ꓓꓻ ꓢꓰꓽ ꓥ ꓕꓲ ꓐꓯ ꓫꓵꓽ ꓥ꓿ ꓒꓳꓹ ꓬꓲꓼ ꓡ ꓟ꓾ ꓒꓳꓹ ꓬꓲꓼ ꓡ ꓟꓽ ꓠ꓾ ꓒꓳꓹ ꓬꓲꓼ ꓡ ꓟꓽ ꓠ ꓗꓷ ꓡꓰ ꓐꓯˍ ꓟ ꓟꓽ ꓥ꓾ ꓒꓳꓹ ꓬꓲꓼ ꓡ ꓠꓹ ꓥ ꓓꓳ꓿ ꓙꓵꓽ ꓗ 24 ꓕꓱ ꓕꓲ ꓗꓪ ꓐꓰ ꓡꓲ ꓥ꓿ ꓕꓲ ꓗꓪ ꓐꓯ ꓔ ꓟ ꓠꓬ ꓟꓳ-ꓫꓲ ꓙꓵꓽ ꓗ ꓗꓪ ꓐꓯ ꓔ ꓟ ꓥ꓿ ꓤ ꓟꓶ ꓤ ꓒꓲ ꓗꓷ ꓠꓬ ꓦꓲ ꓢꓲ ꓒꓽ ꓙꓳˍ ꓟ ꓤ ꓟꓶ ꓤ ꓕꓲ ꓣꓳ ꓔꓯ ꓦꓲ ꓢꓲ ꓒꓽ ꓡꓰ ꓒꓲ ꓗꓷ ꓠꓬ ꓒꓲ ꓗꓷ ꓟ ꓤ ꓟꓶ ꓤ ꓖꓳ ꓟ ꓔꓯ ꓧꓳꓽ ꓔꓯꓹ ꓡ ꓟꓽ ꓓ ꓓꓴ꓿ ꓙꓵꓽ ꓗ ꓗꓪ ꓐꓯ ꓔ ꓟ ꓥ꓿ ꓘꓶꓽ ꓫꓵꓽ ꓫꓵꓽ ꓐꓰ ꓘꓶꓽ ꓫꓵꓽ ꓡꓱ ꓐꓯ ꓔ ꓟ ꓟꓽ ꓫꓱꓸ ꓡꓯꓽ ꓘꓳˍ ꓥ꓿ ꓘꓶꓽ ꓫꓵꓽ ꓫꓵꓽ ꓗꓪ ꓠꓬ ꓕꓽ ꓒꓲ ꓡꓯꓽ ꓘꓳ ꓓꓴ꓾ ꓕꓽ ꓧꓹ ꓡꓯꓽ ꓘꓳ꓿ ꓒꓲ ꓗꓷ ꓐꓷˍ ꓟꓲ ꓮꓽ ꓟ ꓓ ꓮꓽ ꓟ ꓔꓬ꓿ ꓧꓹ ꓡꓯꓽ ꓘꓳ ꓗꓷˍ ꓟꓲ ꓮꓽ ꓟ ꓓ ꓮꓽ ꓟ ꓔꓬ꓿ ꓝꓴꓲ ꓡꓯꓽ ꓘꓳˍ ꓟ ꓐꓯ ꓠꓬ ꓖꓳ ꓠꓬꓲꓽ ꓪꓳꓽ ꓟ ꓝꓮꓲ ꓕꓲ ꓧꓪꓹ ꓝꓴꓲ ꓡꓯꓽ ꓘꓳ꓿ ꓘꓶꓽ ꓫꓵꓽ ꓫꓵꓽ ꓗꓪ ꓠꓬ ꓖꓳ ꓡꓱ ꓐꓯˍ ꓫꓵꓽ꓿ ꓡꓯꓼ ꓟꓲ ꓘꓶꓽ ꓫꓵꓽ ꓡꓱ ꓗꓪ ꓐꓯˍ ꓟ ꓠꓬ ꓤ ꓟꓶ ꓕꓲ ꓟ ꓒꓲ ꓗꓷ ꓠꓬ ꓒꓲ ꓕꓳ ꓶ ꓐꓳ ꓢꓲ ꓖꓶ ꓩꓴ ꓗꓷ ꓙꓳ ꓥ꓿ ꓕꓱ ꓟ ꓠꓬ ꓒꓲ ꓗꓷ ꓫꓵꓽ ꓤ ꓟꓶ ꓤ ꓥꓳ ꓕꓱ ꓡꓱ ꓐꓯˍ ꓫꓵꓽ꓿ ꓮ ꓕꓯ ꓤ ꓟꓶ ꓤ ꓕꓱ ꓟ ꓔꓯ ꓬꓲ ꓡꓰ ꓒꓲ ꓗꓷ ꓕꓯ ꓕꓲ ꓕꓲ ꓪꓽ ꓟ ꓬꓲ ꓝꓮꓲ ꓕꓲ ꓧꓪꓹ ꓠꓵ ꓠꓲꓹ ꓫꓵˍ ꓖꓶ꓾ ꓦꓲ ꓢꓲ ꓟ ꓬꓲ ꓝꓲ ꓠꓲꓹ ꓫꓵˍ ꓖꓶ꓾ ꓙꓵꓽ ꓗ ꓔꓯ ꓟꓽ ꓧꓳꓹ ꓓꓴ ꓬꓲ ꓟꓽ ꓓ꓿ ꓒꓲ ꓗꓷ ꓟ ꓤ ꓟꓶ ꓤ ꓔꓯ ꓧꓳꓽ ꓔꓯꓹ ꓡ ꓟꓽ ꓓ꓿ ꓙꓵꓽ ꓗ ꓗꓪ ꓠꓯ ꓖꓳ ꓡꓱ ꓗꓷ ꓡꓰˍ ꓓꓴ꓿ ꓮꓸ ꓫꓵ ꓑꓶꓸ ꓓꓴ ꓖꓳ ꓡꓱ ꓐꓯ ꓫꓵꓽ ꓥ꓿ ꓟꓽ ꓫꓬꓻ ꓗꓷ ꓡꓰꓳ ꓓꓴ꓿ ꓕꓯ ꓒꓲ ꓗꓷ ꓟ ꓤ ꓟꓶ ꓤ ꓖꓪ ꓕꓲ ꓚ ꓧꓪ ꓙꓰ ꓕꓯ ꓥ꓿ ꓬꓲ ꓢꓲ ꓒꓽ ꓕꓲ ꓚ ꓧꓪ ꓙꓰ ꓥꓳ ꓒꓲ ꓗꓷ ꓔꓯ ꓠꓱꓸ ꓐꓯꓼ ꓕꓲ ꓚ ꓧꓪ ꓙꓰ ꓢꓲ ꓠꓬꓲ ꓕꓲ ꓧꓪ ꓬꓲ ꓔꓯ ꓧꓳꓽ ꓔꓯꓹ ꓡ ꓟꓽ ꓓꓳ꓿ ꓮ ꓡꓲ ꓐꓯ ꓠꓬ ꓤ ꓟꓶ ꓤ ꓕꓱ ꓟ ꓠꓬ ꓟꓽ ꓫꓬꓻ ꓗꓷ ꓡꓰꓳ꓿ ꓙꓵꓽ ꓗ ꓗꓪ ꓠꓬ ꓕꓱ ꓡꓱ ꓐꓯ ꓫꓵꓽ ꓥ꓿ ꓖꓳ ꓡꓱ ꓥ ꓟꓲ ꓢ ꓕꓱ ꓕꓲ ꓝꓲꓸ ꓗꓪ ꓵ ꓠꓬ ꓡꓰ ꓐꓯˍ꓿ ꓬꓲ-ꓡꓲ-ꓟꓲ ꓢ ꓕꓱ ꓕꓲ ꓝꓲꓸ ꓗꓪ ꓝꓮꓲ ꓬꓲ ꓪꓴꓽ ꓗꓪ ꓡꓰ ꓡ ꓞꓳ ꓕꓲ ꓣꓳ ꓡꓰ ꓬꓲ ꓤ ꓟꓶ ꓔꓯ ꓒꓲ ꓘꓶꓽ ꓢꓲ ꓠꓱꓸ ꓐꓯꓼ ꓕꓲ ꓣꓳ ꓤ ꓟꓶ ꓗꓷ ꓡꓰˍ ꓠꓬ ꓞꓳ ꓑ ꓤ ꓬꓲ ꓪꓴꓸ ꓕꓲ ꓣꓳ ꓟ ꓡꓰ ꓬꓲ ꓔꓯ ꓒꓳꓹ ꓬꓲꓼ ꓡ ꓟꓽ ꓓ꓿ ꓒꓳꓹ ꓬꓲꓼ ꓡ ꓠꓬ ꓟꓵꓽ ꓔꓯ ꓟꓽ ꓫꓬꓻ ꓟ ꓗꓷ ꓡꓰ ꓝꓲˍ ꓟ ꓥ ꓡꓳ꓿ ꓠꓴ ꓪꓽ ꓠꓽ ꓠꓱꓸ ꓐꓯꓼ ꓢꓲ ꓮꓽ ꓮꓽ ꓟꓬꓹ ꓔꓯ ꓣꓱꓽ ꓙˍ ꓟ ꓖꓴ ꓪꓴꓽ ꓟ ꓬꓰ ꓗꓴ ꓗꓸ ꓠꓯꓸ ꓮ ꓟꓶ ꓥꓪ ꓔꓯ ꓡꓲꓼ ꓡꓲꓼ ꓡ ꓠꓲꓹ ꓫꓵˍ ꓢꓰꓽ ꓡ꓿ ꓕꓲ ꓗꓪ ꓐꓯˍ ꓥ꓿ ꓧꓪꓽ ꓕꓲ ꓒꓳꓹ ꓗꓪ ꓚꓳ ꓐꓯ ꓕꓯ ꓟꓳ-ꓫꓲ ꓙꓲꓽ ꓗ ꓗꓪ ꓐꓯˍ ꓟ ꓡꓰ ꓠꓬ ꓤ ꓟꓶ ꓤ ꓔꓯ ꓒꓲ ꓗꓷ ꓕꓯ ꓤ ꓟꓶ ꓤ ꓖꓳ ꓟ ꓠꓱꓸ ꓐꓯꓼ ꓕꓲ ꓝꓸ ꓬꓲ ꓤ ꓖꓴ ꓧꓪ ꓙꓰ ꓢꓲ ꓠꓬꓲ ꓕꓲ ꓧꓪꓹ ꓬꓲꓼ ꓡ ꓥꓳ ꓐꓯ ꓕꓯ ꓟꓽ ꓓ ꓪ ꓓꓴ ꓘꓳ ꓣꓴ ꓟꓽ ꓓ ꓐꓯ ꓫꓵꓽ ꓥ꓿ ꓟꓽ ꓫꓬꓻ ꓗꓷ ꓡꓰ ꓝꓸ ꓙꓳ ꓟꓵꓽ ꓔꓯ ꓟꓽ ꓫꓬꓻ ꓡꓰ ꓪꓴ-ꓢ ꓡꓰ ꓖꓶ ꓔ ꓟ ꓟꓵꓽ ꓖꓳ ꓟ ꓗꓪ ꓟꓽ ꓫꓬꓻ ꓗꓷ ꓡꓰꓳ ꓕꓱ ꓡꓱ ꓐꓯ ꓫꓵꓽ꓿ ꓮ ꓡꓲ ꓟꓬ ꓟꓶ ꓕꓱ ꓗꓪ ꓪꓴ-ꓢ ꓡꓰ ꓓꓵꓽ ꓙ ꓒꓳꓹ ꓬꓲꓼ ꓡꓯ ꓐꓯˍ ꓟ ꓕꓱ ꓟ ꓠꓬ ꓪꓴ-ꓢ ꓔꓯ ꓐꓰ ꓧꓹ ꓙꓰ ꓟ ꓡ ꓞꓳ꓾ ꓪꓴ-ꓢ ꓡꓰ ꓒꓲ ꓗꓷ ꓟ ꓡꓰ ꓐꓰ ꓗꓹ ꓟ ꓡ ꓞꓳ꓿ ꓖꓳ ꓟ ꓔꓯ ꓪꓴ-ꓢ ꓠꓬ ꓒꓳꓹ ꓬꓲꓼ ꓡ ꓓꓻ ꓢꓰꓽ ꓥ ꓕꓲ ꓐꓯ ꓫꓵꓽ ꓪꓴ-ꓢ ꓔꓯ ꓬꓲꓼ ꓡ ꓓꓻ ꓥ꓿ ꓠꓴ ꓪꓽ ꓠꓬ ꓥꓪ ꓔꓯ ꓒꓳꓹ ꓬꓲꓼ ꓡ ꓐꓯ ꓡ ꓕꓱ ꓡꓱ ꓐꓯˍ ꓥ꓿ ꓠꓬꓲꓽ ꓝꓲꓸ ꓗꓪ ꓕꓱ ꓡꓱ ꓐꓯˍ ꓥ꓿ ꓟꓬ ꓢꓶꓽ ꓔ ꓥ ꓬꓰ ꓢꓲ ꓟꓴˍ ꓟ ꓟꓵꓽ ꓓꓰꓽ ꓓꓰꓽ ꓔꓯ ꓡꓳꓸ ꓠꓬꓲ ꓮ ꓟꓶ ꓬꓲ ꓫꓵꓽ ꓕꓲ ꓑꓳ ꓗꓪ ꓔꓯ ꓵ ꓔꓯˍ ꓥ꓿ ꓖꓳ ꓗꓪ ꓠꓴ ꓪꓽ ꓞꓳ ꓑ ꓤ ꓐꓰ ꓬꓲꓼ ꓔ ꓗꓷꓳ ꓟꓽ ꓥ ꓡ꓿ ꓠꓴ ꓠꓬ ꓙ ꓖꓴ ꓘꓶꓽ ꓗꓪ ꓠꓬꓲꓸ ꓠꓸ ꓢꓲ ꓡꓲ ꓛꓲ ꓟꓵꓽ ꓗꓪ ꓟ ꓬꓹ ꓡ ꓑꓶ ꓡ ꓞꓳ ꓕꓲ ꓣꓳˍ ꓡꓰ ꓐꓰ ꓬꓲ ꓪꓽ ꓔꓯ ꓦꓴ ꓠꓬꓹ ꓗꓷꓳ꓿ ꓖꓳ ꓡꓱ ꓢꓲ ꓠꓴ ꓟꓽ ꓢꓲꓽ ꓟꓽ ꓫꓬ ꓬꓰˍ ꓟ ꓗꓪ ꓐꓰ ꓠꓴ ꓥꓶˍ ꓟ ꓟꓬꓱꓽ ꓡꓰ ꓟꓵꓽ ꓔꓯ ꓟꓽ ꓫꓬ ꓟꓽ ꓖꓼ ꓗꓷ ꓡꓰ ꓝꓲꓳ ꓓꓴ꓿ ꓖꓳ ꓡꓱ ꓬꓲ-ꓢꓷ-ꓡꓰ ꓐꓴ ꓪꓴ-ꓢ ꓔꓯ ꓐꓰ ꓧꓹ ꓗꓷ ꓢꓲ ꓠꓬꓲ ꓠꓴ ꓠꓱꓸ ꓐꓯꓼ ꓢꓲ ꓔꓯ ꓣꓱꓽ ꓙ ꓬꓲꓻ ꓡ ꓑꓶ ꓡ ꓞꓳ ꓡꓰ ꓐꓰ ꓟꓵꓽ ꓓꓰꓽ ꓓꓰꓽ ꓟ ꓗꓪ ꓦꓴ ꓠꓬꓹ ꓔꓬ ꓓꓴ ꓟꓽ ꓫꓬ ꓟꓽ ꓖꓼ ꓟ ꓬꓰ ꓗꓷꓳ ꓓꓴ꓿ ꓖꓳ ꓡꓱ ꓠꓬꓲ ꓟꓽ ꓫꓬ ꓟ ꓠꓯꓸꓼ ꓗꓪ ꓞꓳ ꓙꓳˍ ꓟ ꓗꓪ ꓐꓰ ꓟꓽ ꓫꓬ ꓟ ꓗꓪ ꓞꓳ ꓙꓳˍ ꓕꓯ ꓥ ꓟꓵꓽ ꓔꓯ ꓖꓶ ꓟꓽ ꓫꓬ ꓗꓷ ꓡꓰ ꓝꓸ ꓙꓳ꓿ ꓚꓲ ꓛꓬ ꓔꓯ ꓟꓽ ꓫꓬ ꓗꓷ ꓡꓰ ꓝꓸ ꓟ ꓡꓰ ꓟꓽ ꓞꓲ꓿ ꓪꓴ-ꓢ ꓑ ꓫꓬꓼ ꓥ ꓢꓲ ꓟꓽ ꓫꓬ ꓟ ꓬꓰˍ ꓟ ꓗꓪ ꓐꓰ ꓚꓲ ꓛꓬ ꓔꓯ ꓟꓽ ꓫꓬ ꓗꓷ ꓡꓰ ꓝꓸ ꓟ ꓡꓰ ꓟꓽ ꓞꓲ꓿ ꓟꓵꓽ ꓔꓯ ꓟꓽ ꓫꓬ ꓗꓷ ꓡꓰ ꓝꓸ ꓙꓳ꓿ ꓪꓴ-ꓢ ꓡꓰ ꓖꓶ ꓔ ꓟ ꓟꓵꓽ ꓕꓱ ꓟ ꓗꓪ ꓟꓽ ꓫꓬ ꓗꓷ ꓡꓰ ꓝꓸ ꓙꓳ ꓥ꓿ ꓟꓵꓽ ꓔꓯ ꓟꓽ ꓫꓬ ꓗꓷ ꓡꓰ ꓝꓸ ꓡꓳ ꓥ꓿ ꓖꓳ ꓡꓱ ꓠꓬꓲ ꓟꓽ ꓫꓬ ꓟ ꓔꓯ ꓪꓴ-ꓢ ꓠꓲꓹ ꓒꓳꓹ ꓟꓽ ꓠꓲꓹ ꓒꓳꓹ꓿ ꓮꓽ ꓘꓶꓸ ꓠꓲꓹ ꓒꓳꓹ ꓥ ꓥ꓿ ꓣꓳ ꓟꓽ ꓫꓬ ꓟ ꓬꓰ ꓔꓯ ꓪꓴ-ꓢ ꓠꓲꓹ ꓒꓳꓹ꓿ ꓣꓳ ꓟꓽ ꓫꓬ ꓟ ꓬꓰ ꓗꓷ ꓟ ꓬꓲ ꓔꓶ ꓖꓳ ꓟ ꓗꓪ ꓟꓲ ꓟꓽ ꓫꓬ ꓟ ꓗꓷ ꓡꓰ ꓙꓳ꓿ ꓪꓴ-ꓢ ꓡꓯꓼ ꓪ ꓟꓵꓽ ꓪꓴ-ꓢ ꓡꓰ ꓖꓶ ꓔ ꓟ ꓟꓵꓽ ꓔꓯ ꓟꓽ ꓫꓬ ꓗꓷ ꓡꓰ ꓝꓲ ꓠꓴ꓿ ꓣꓳ ꓞꓳ ꓙꓳˍ ꓟ ꓗꓪ ꓐꓰ ꓐꓯ ꓫꓵꓽ ꓥ꓿ ꓣꓳ ꓟꓽ ꓫꓬ ꓟ ꓬꓰ ꓔꓯ ꓣꓳ ꓚꓲ ꓛꓬ ꓔꓯ ꓟꓽ ꓫꓬ ꓗꓷ ꓡꓰ ꓝꓸ ꓟ ꓡꓰ ꓟꓽ ꓥ꓿ ꓠꓲꓹ ꓒꓳꓹ ꓓꓴ ꓗꓷ ꓡꓰ ꓝꓸ ꓟ ꓡꓰ ꓟꓽ ꓥ꓿ ꓟꓵꓽ ꓔꓯ ꓟꓲ ꓟꓽ ꓫꓬ ꓖꓳ ꓡꓱ ꓗꓷ ꓡꓰ ꓝꓸ ꓥ꓿ ꓪꓴ-ꓢ ꓕꓱ ꓡꓱ ꓐꓯˍ ꓥ꓿ ꓪꓴ-ꓢ ꓑ ꓫꓬꓼ ꓐꓴ ꓔꓯ ꓪꓴ-ꓢ ꓡꓰ ꓐꓯ ꓟꓳꓸ ꓖꓶˍ ꓟ ꓥ꓿ ꓳ ꓡꓱ ꓕꓯ ꓟ ꓔꓯ ꓠꓬ ꓦꓬꓼ ꓛꓳꓽ ꓧꓪ ꓢꓴ ꓕꓱ ꓡꓱ ꓐꓯ ꓫꓵꓽ ꓥ ꓥ꓿ ꓦꓬꓼ ꓛꓳꓽ ꓧꓪ ꓟ ꓗꓪ ꓐꓰ ꓚꓲ ꓛꓬ ꓔꓯ ꓟꓽ ꓫꓬ ꓗꓷ ꓡꓰ ꓝꓲ꓾ ꓪꓴ-ꓢ ꓔꓯ ꓐꓰ ꓧꓹ ꓙꓰ ꓟꓵꓽ ꓔꓯ ꓟꓲ ꓟꓽ ꓫꓬ ꓗꓷ ꓡꓰ ꓝꓲꓳ ꓕꓱ ꓡꓱ ꓐꓯˍ ꓟ ꓬꓲ ꓟꓸ ꓟꓲ ꓙꓳˍ ꓥ ꓥ꓿ 4 ꓝꓲꓸ ꓐꓰ 5 ꓝꓲꓸ ꓗꓪ ꓥ꓿ 3 ꓕꓱ 4 ꓝꓲꓸ 5 ꓝꓲꓸ ꓗꓪ ꓕꓱ ꓡꓱ ꓐꓯˍ ꓥ꓿ 3 ꓝꓲꓸ ꓗꓪ ꓚꓬꓴˍ ꓟꓲ ꓓꓻ ꓥꓳ ꓥ꓿ ꓖꓳ ꓡꓱ ꓠꓬꓲ ꓟꓶꓽ ꓦ ꓟꓽ ꓦ ꓡ꓾ ꓟꓶꓽ ꓦ ꓡꓶꓻˍ ꓟꓲ ꓟꓽ ꓙꓳ꓿ ꓖꓳ ꓡꓱ ꓥ ꓟꓲ ꓠꓴ ꓠꓽ ꓖꓳ ꓪꓴꓽ ꓟ ꓥꓶ ꓛꓲ ꓙꓳ ꓞꓹ ꓢꓲ ꓫꓸ ꓔꓳ ꓟꓽ ꓗꓴꓸ꓿ ꓔꓯ ꓖꓳ ꓪꓴꓽ ꓟ ꓠꓬ ꓫꓸ ꓔꓳ ꓟꓽ ꓗꓴꓸ ꓐꓯ ꓫꓵꓽ ꓥ꓿ ꓖꓳ ꓪꓴꓽ ꓟ ꓥꓶ ꓛꓲ ꓐꓯ ꓬꓲ ꓒꓬꓱꓽ ꓠꓬ ꓖꓳ ꓪꓴꓽ ꓟ ꓒꓬꓱꓽ ꓙꓳˍ ꓣꓳ ꓫꓸ ꓔꓳ ꓟꓽ ꓗꓴꓸ ꓔ ꓣꓳ ꓥ꓿ ꓮ ꓟꓶ ꓠꓴ ꓠꓬ ꓥꓪ ꓔꓯ ꓐꓹ ꓐꓽꓳ꓾ ꓠꓴ ꓠꓬ ꓥꓪ ꓞꓲꓼ ꓣꓳˍ ꓕꓯ ꓧꓳꓽ ꓟꓸ ꓖꓶ ꓢꓴ ꓥꓳ꓿ 5 ꓝꓲꓸ ꓬꓲ ꓠꓬ ꓕꓲ ꓞꓲꓼ ꓠꓲꓹ ꓟ ꓦꓶˍ ꓥꓳ ꓪ꓾ ꓕꓲ ꓑ ꓠꓲꓹ ꓛꓲˍ ꓥꓳ ꓪ ꓐꓰ ꓘꓴ ꓗꓷꓳ꓿ ꓟꓽ ꓥ ꓡ꓿ ꓠꓬꓲ ꓠꓹ ꓠꓴ ꓐꓯ ꓗꓷꓳ꓿ ꓖꓳ ꓡꓱ ꓥ ꓟꓲ ꓠꓴ ꓠꓽ ꓐ ꓡ ꓕ ꓑꓳꓸ ꓥꓶˍ ꓡꓳ ꓫꓵꓽ ꓬꓲꓼ ꓗꓷꓳ ꓓꓴ꓿ ꓐꓹ ꓐ ꓟꓲ ꓘꓴ ꓔꓬ ꓓꓴ꓿ ꓞꓲꓼ ꓣꓳˍ ꓟ ꓦꓬꓼ ꓠꓬꓲ ꓗꓪ ꓠꓬ ꓠꓴ ꓠꓬ ꓐꓹ ꓐ ꓥꓳ ꓧꓳꓽ ꓟꓳꓸ ꓖꓶ ꓢꓴ ꓥꓳ ꓔꓱ ꓐꓯ ꓫꓵꓽ ꓥ꓿ ꓪꓴ-ꓢ ꓔꓯ ꓟꓲ ꓐꓹ ꓐ ꓕꓱ ꓡꓱ ꓘꓴ ꓫꓵꓽ ꓥ꓿ ꓥꓪ ꓠꓴꓽ ꓔꓯ ꓧꓳꓽ ꓟꓳꓸ ꓖꓶ ꓢꓴ ꓥꓳ ꓕꓱ ꓡꓱ ꓘꓴ ꓙꓳ꓿ ꓖꓳ ꓡꓱ ꓥ ꓟꓲ ꓐ ꓡ ꓔ ꓑꓳꓸ ꓥꓶˍ ꓟ ꓬꓰˍ ꓓꓴ꓿ ꓪꓴ-ꓢ ꓠꓲꓹ ꓒꓴˍ ꓟꓽ ꓠꓲꓹ ꓒꓴˍ꓾ ꓟꓽ ꓦ ꓡꓱ ꓢꓴ ꓔꓯ ꓐꓯ ꓫꓵꓽ ꓟꓽ ꓥ ꓥ꓿ ꓦ ꓡꓱ ꓢꓴ ꓪꓴ-ꓢ ꓤ ꓠꓱ ꓐꓴ꓾ ꓪꓴ-ꓢ ꓔꓯ ꓟꓲ ꓐꓹ ꓐ ꓘꓴ꓾ ꓥꓪ ꓠꓴꓽ ꓔꓯ ꓧꓳꓽ ꓟꓳꓸ ꓖꓶ ꓢꓴ ꓥꓳ ꓐꓹ ꓐ ꓥꓳ ꓕꓱ ꓡꓱ ꓟꓲ ꓘꓴ꓿ ꓮ ꓡꓲ ꓟꓲ ꓐꓹ ꓐ ꓔꓯ ꓪꓴꓸ ꓓꓵ ꓟꓽ ꓕꓱ꓾ ꓐꓹ ꓐ ꓔꓯ ꓟꓽ ꓣꓱꓽ ꓙ꓿ ꓐꓹ ꓐ ꓐꓯ ꓘꓶꓽ ꓔꓯ ꓟꓽ ꓠ ꓡꓳ꓿ ꓮ ꓡꓲ ꓐ ꓡ ꓠꓬ ꓖꓳ ꓡꓱ ꓥꓶˍ ꓟ ꓬꓰ ꓔꓬ ꓓꓴ꓿ ꓥꓶˍ ꓟ ꓬꓰˍ ꓟ ꓬꓲ ꓫꓱꓹ ꓟꓽ ꓡꓶꓸ ꓗꓷ ꓟꓽ ꓠꓽ ꓗꓷ ꓕꓱ ꓐꓯ ꓫꓵꓽ ꓥ꓿ ꓠꓬꓲꓸ ꓠꓬꓲ ꓕꓱ ꓡꓱ ꓫꓵꓽ ꓪꓴ-ꓢ ꓤ ꓠꓱ ꓙꓳ ꓟꓽ ꓙꓳ꓿ ꓮꓽ ꓘꓶꓸ ꓙꓳ ꓥ ꓥ꓿ ꓪꓽ ꓘꓴ ꓦꓲ ꓗꓪ ꓖꓶ ꓡ ꓔꓬ ꓟꓴꓽ ꓖꓪ ꓧꓶ ꓖꓪ ꓔꓬ꓿ ꓖꓳ ꓡꓱ ꓟꓲ ꓪꓴ-ꓢ ꓔꓯ ꓖꓪ ꓫꓱꓸ ꓖꓶˍ ꓟ ꓕꓲ ꓠꓲꓹ ꓟ ꓡꓱꓸꓼ ꓟꓽ ꓥ꓿ ꓪꓽ ꓘꓴˍ ꓟ ꓶ ꓕꓲ ꓠꓲꓹ ꓟ ꓡꓱꓸꓼ ꓟꓽ ꓥ꓿ ꓪꓴ-ꓢ ꓔꓯ ꓔꓲ ꓖꓶ ꓔꓲ ꓖꓶˍ ꓟ ꓗꓪ ꓐꓰ ꓟꓽ ꓥ꓿ ꓬꓲ ꓡꓲꓽ ꓛꓬ ꓕꓱ ꓡꓱ ꓬꓰ ꓢꓲ ꓠꓬꓲ ꓪꓽ ꓘꓴ ꓦꓲ ꓗꓪ ꓟꓽ ꓥ꓾ ꓞꓳ ꓟꓽ ꓟꓳꓻ ꓗꓪ ꓠꓬ ꓥꓶˍ ꓟ ꓬꓰ ꓔꓬ꓾ ꓥꓶˍ ꓟ ꓥ ꓔ ꓑꓳꓸ ꓪꓴ-ꓢ ꓟꓽ ꓠꓲꓹ ꓒꓴˍ ꓡꓳ ꓫꓵꓽ ꓕꓱ ꓡꓱ ꓬꓰ ꓔꓬ꓿ ꓮꓽ ꓠꓱ ꓕꓯ ꓟ ꓡ ꓞꓳˍ ꓟꓲ ꓪꓴ-ꓢ ꓡ ꓞꓳˍ ꓟꓲ ꓕꓱ ꓡꓱ ꓗꓹ ꓙꓳ꓿ ꓕꓱ ꓡꓱ ꓗꓹ ꓢꓴ ꓔꓯ ꓓꓵꓽ ꓙ ꓒꓳꓹ ꓬꓲꓼ ꓡꓯ ꓕꓱ ꓡꓱ ꓐꓯ ꓫꓵꓽ ꓥ꓿ ꓕꓱ ꓡꓱ ꓗꓷ ꓡꓰˍ ꓟꓲ ꓓꓵꓽ ꓙ ꓒꓳꓹ ꓬꓲꓼ ꓡ ꓓꓹ ꓢꓰꓽ꓿ ꓒꓲ ꓗꓷ ꓟ ꓤ ꓟꓶ ꓤ ꓠꓬ ꓧꓳꓽ ꓔꓯꓹ ꓬꓲꓼ ꓡ ꓟꓽ ꓓꓳ꓿ ꓖꓳ ꓡꓱ ꓟꓲ ꓬꓲ-ꓢꓷ-ꓡꓰ ꓠꓬ ꓪꓴ-ꓢ ꓔꓯ ꓐꓰ ꓧꓹ ꓙꓰˍ ꓟꓲ ꓪꓴ-ꓢ ꓡꓰ ꓒꓳꓹ ꓬꓲꓼ ꓡ ꓓꓻ ꓢꓰꓽ ꓥ꓿ ꓬꓲꓼ ꓡꓯ ꓢꓰꓽ ꓪꓴ-ꓢ ꓠꓬ ꓕꓱ ꓡꓱ ꓐꓯ ꓫꓵꓽ ꓥ ꓥ꓿ ꓛꓳꓼ ꓝꓲ ꓗꓪ ꓚꓳ ꓥ꓿ ꓛꓳꓼ ꓝꓲ ꓗꓪ ꓟꓽ ꓛꓲ ꓕꓯ ꓔꓲ ꓫꓵꓽ ꓐꓯ ꓠꓲꓹ ꓫꓵ ꓥ꓿ ꓪꓴ-ꓢ ꓤ ꓠꓱ ꓐꓴ ꓪꓴ-ꓢ ꓔꓯ ꓐꓰ ꓧꓹ ꓙꓰˍ ꓟ ꓬꓲ ꓫꓱꓹ ꓙꓳ ꓢꓲ ꓠꓬꓲ ꓠꓱꓸ ꓐꓯꓼ ꓢꓲ ꓗꓸ ꓠꓯꓸ ꓢꓴ ꓗꓪ ꓖꓼ ꓙꓰ ꓔꓯˍ ꓟꓲ ꓪꓴ-ꓢ ꓔꓯ ꓧꓶ ꓐꓹ ꓐ ꓘꓴ ꓥꓶˍ ꓟ ꓧꓶ ꓬꓰ ꓠꓬꓲꓽ ꓫꓵꓽ ꓡꓱꓸꓼ ꓕꓱ ꓡꓱ ꓬꓰˍ ꓟ ꓔꓯ ꓪꓴ-ꓢ ꓟꓽ ꓠꓲꓹ ꓒꓴ ꓐꓯ ꓫꓵꓽ ꓥ꓿ ꓮ-ꓩ-ꓣꓲ-ꓗ ꓟꓵꓽ ꓗꓪ ꓗꓷ ꓘꓶꓸ ꓙꓳ ꓥ ꓕꓱ ꓡꓱ ꓗꓹ ꓟ ꓦ ꓡꓱ ꓢꓴ ꓮ ꓪꓴꓽ ꓟꓵꓽ ꓗꓪ ꓘꓶꓸ ꓙꓳ ꓥꓳ꓿ ꓠꓲꓽ ꓡꓲꓽ ꓧꓶ ꓟꓽ ꓡꓳ ꓗꓷ ꓪꓴ-ꓢ ꓡꓲꓽ ꓶ ꓟꓽ ꓡꓳ ꓗꓷ ꓪꓴ-ꓢ ꓔꓯ ꓶ ꓦ ꓡꓱ ꓠꓲꓽ ꓡꓲꓽ ꓶ ꓣꓱꓽ ꓕꓱ ꓡꓱ ꓬꓰ ꓫꓵꓽ ꓟꓳ ꓝꓪ ꓟꓽ ꓟꓳ ꓝꓪ꓿ ꓕꓲ ꓠꓲꓹ ꓟ ꓡꓱꓸ ꓪꓴ-ꓢ ꓡꓯ ꓣꓱꓽ ꓙ ꓢꓴ ꓟꓽ ꓥ ꓥ꓿ ꓧꓶꓸ ꓕꓯ ꓟ ꓦ ꓡꓱ ꓚꓱꓹ ꓞꓳ ꓙꓳ ꓚꓱꓹ ꓪꓴ-ꓢ ꓔꓯ ꓟꓽ ꓢꓷꓸ ꓢꓴ ꓐꓴ ꓡꓲꓽ ꓒꓰꓼ ꓖꓳ ꓟ ꓠꓯꓸꓼ ꓗꓪ ꓟꓲ ꓞꓳ ꓙꓳ ꓢꓲ ꓠꓬꓲ ꓪꓴ-ꓢ ꓔꓯ ꓟꓲ ꓐꓹ ꓐ ꓕꓱ ꓡꓱ ꓘꓴꓻ ꓫꓵꓽ ꓠꓬꓲ ꓫꓵꓽ ꓠꓬꓲ ꓫꓵꓽ꓿ ꓬꓰ-ꓢꓴ ꓡꓰ ꓐꓯ ꓕꓯ ꓢꓲꓽ ꓒ ꓠꓬꓲꓽ ꓣꓳ ꓔꓯ ꓣꓱꓽ ꓙ ꓟꓽ ꓠ ꓓꓴ ꓥ꓿ ꓕꓲ ꓣꓳ ꓔꓯ ꓠꓲꓹ ꓠꓴ ꓠꓬ ꓕꓲ ꓣꓳ ꓔꓯ ꓠꓲꓹ ꓜꓳˍ ꓥꓳ꓿ ꓕꓲ ꓣꓳ ꓔꓯ ꓒꓵꓽ ꓠꓬ ꓕꓲ ꓣꓳ ꓔꓯ ꓟꓽ ꓒꓵꓽ ꓕꓱ ꓡꓱ ꓐꓯ ꓫꓵꓽ ꓥ꓿ ꓕꓲ ꓧꓳꓽ ꓟ ꓪꓴ-ꓢ ꓑ ꓫꓬꓼ ꓬꓲ-ꓡꓲ-ꓟꓲ ꓦꓬꓼ ꓠꓬꓲ ꓗꓪ ꓟ ꓑ ꓫꓬꓼ ꓠꓬ ꓪꓴ-ꓢ ꓔꓯˍ ꓟꓲ ꓐꓹ ꓐ ꓟꓲ ꓘꓴ ꓗꓪ ꓐꓹ ꓐ ꓥꓳ ꓐꓯˍ ꓟ ꓟꓲ ꓢꓷꓸˍ ꓖꓳ ꓡꓱ ꓟꓲ ꓟꓽ ꓠ ꓠꓹ ꓟꓽ ꓒꓵꓽ ꓛꓳ ꓟꓽ ꓒꓵꓽ ꓛꓳ ꓟ ꓡꓯꓼ ꓟꓽ ꓞꓲ ꓥꓶˍ ꓟ ꓡꓯꓼ ꓫꓵ ꓬꓰ ꓔꓬ ꓕꓱ ꓡꓱ ꓐꓯˍ ꓫꓵꓽ꓿ ꓥꓶˍ ꓟ ꓡꓯꓼ ꓫꓵ ꓬꓰ ꓢꓲ ꓠꓴ ꓠꓬ ꓥꓪ ꓠꓴꓽ ꓔꓯ ꓙ ꓖꓴ ꓧꓳꓽ ꓟꓳꓸ ꓖꓶ ꓢꓴ ꓥꓳ꓾ ꓞꓲꓼ ꓣꓳˍ ꓕꓯ ꓥꓪ ꓠꓴꓽ ꓔꓯ ꓬꓰ ꓙ ꓢꓴ ꓥꓳ ꓐꓯˍ ꓟ ꓧꓶ ꓐꓯ ꓔꓬ ꓣꓳ꓿ ꓪ ꓔꓯ ꓪꓴ-ꓢ ꓟꓽ ꓠꓲꓹ ꓒꓴ ꓐꓯ ꓫꓵꓽ ꓕꓱ ꓟ ꓔꓯ ꓠꓬ ꓠꓲꓹ ꓟ ꓠꓬꓲꓽ ꓔꓱꓹ ꓣꓱꓽ ꓢꓴ ꓐꓯˍ ꓥ ꓕꓱ ꓟ ꓠꓬ ꓣꓳ ꓥꓳꓽ ꓗꓪ ꓠꓬ ꓠꓲꓹ ꓟ ꓠꓬꓲꓽ ꓔꓱꓹ ꓐꓯˍ ꓥ꓿ ꓠꓲꓹ ꓟ ꓠꓬꓲꓽ ꓔꓱꓹ ꓣꓱꓽˍ ꓟ ꓔꓯ ꓪꓴ-ꓢ ꓟꓽ ꓠꓵ꓿ ꓬꓰ-ꓢꓴˍ ꓟꓲ ꓠꓲꓹ ꓟ ꓠꓬꓲꓽ ꓔꓱꓹ ꓣꓱꓽ ꓢꓴ ꓔꓯ ꓟꓽ ꓠꓵ꓿ ꓬꓰ-ꓢꓴ ꓡꓰ ꓟꓸ ꓗꓷ ꓔ ꓟ ꓟꓲ ꓮꓽ ꓟꓬꓹ ꓙꓳˍ ꓥꓳ꓿ ꓠꓲꓹ ꓟ ꓠꓬꓲꓽ ꓔꓱꓹ ꓐꓯˍ ꓟ ꓠꓬ ꓒꓬꓱꓽ ꓠꓬꓲꓽ ꓫꓵꓽ ꓫꓬꓹ ꓢꓴ ꓔꓯ ꓐꓯˍ ꓥ ꓥ꓿ ꓥ ꓠꓬ ꓬꓲ ꓫꓱꓹ ꓠꓬꓲꓽ ꓫꓵꓽ ꓙꓳ ꓢꓴ ꓠꓬꓲꓽ ꓫꓵꓽ ꓡꓱꓸꓼ ꓣꓴ ꓔ ꓥꓳ ꓡꓯ ꓥ꓿ ꓦꓲ-ꓑꓳ-ꓘꓰ-ꓔꓲ ꓗꓪ ꓙꓳ ꓡ ꓥ ꓕꓯ ꓟ ꓦꓲ-ꓑꓳ-ꓘꓰ-ꓔꓲ ꓐꓯˍ ꓕꓯ ꓠꓬ ꓟꓬꓽ ꓟꓬꓽ ꓠꓬ ꓢꓯꓸ ꓐꓬꓱꓽ ꓗꓪ ꓗꓽ ꓠꓬ ꓢꓴ ꓔꓯ ꓣꓱꓽˍ ꓟ ꓐꓯ ꓘꓶꓽ ꓥ ꓥ꓿ ꓢꓯꓸ ꓐꓬꓱꓽ ꓗꓪ ꓗꓽ ꓠꓬ ꓢꓴ ꓠꓬ ꓢꓯꓸ ꓐꓬꓱꓽ ꓗꓪ ꓟꓽ ꓗꓽ ꓠꓬ ꓕꓯ ꓕꓲ ꓒꓬꓱꓽ ꓥ꓿ ꓮ ꓕꓯ ꓢꓯꓸ ꓐꓬꓱꓽ ꓗꓪ ꓗꓽ ꓠꓬ ꓕꓯ ꓠꓱꓸ ꓐꓯꓼ ꓕꓲ ꓣꓳˍ ꓡꓰ ꓐꓰ ꓬꓲ ꓟꓬꓱ ꓘꓶ ꓠꓱꓸ ꓐꓯꓼ ꓕꓲ ꓟꓬꓱ ꓖꓳ ꓡꓱ ꓣꓱꓽ ꓢꓲ ꓠꓬꓲ ꓢꓯꓸ ꓐꓬꓱꓽ ꓗꓪ ꓗꓽ ꓠꓬ ꓫꓵꓽ꓿ ꓮ ꓕꓯ ꓢꓯꓸ ꓐꓬꓱꓽ ꓗꓪ ꓮꓽ ꓘꓶꓸ ꓓꓻ ꓢꓴ ꓮꓽ ꓘꓶꓸ ꓡ ꓔꓲ ꓢꓴ ꓮꓽ ꓘꓶꓸ ꓢꓷꓸ ꓢꓴ ꓮꓽ ꓘꓶꓸ ꓑꓶꓸ ꓢꓴ ꓐꓯ ꓖꓶ ꓚꓵ ꓚꓵ ꓐꓯ ꓠꓬ ꓖꓳ ꓡꓱ ꓟꓽ ꓗꓹ ꓫꓬꓼ ꓘꓶꓸ ꓙꓳ ꓥ ꓥ꓿ ꓚꓵ ꓚꓵ ꓟ ꓦꓲ ꓡ ꓞꓳ ꓐꓯ ꓠꓬ ꓢꓯꓼ ꓙꓳ ꓒ ꓟꓽ ꓥ꓿ ꓔꓯ ꓗꓪ ꓢꓴ ꓑꓶꓸ ꓟꓯꓻ ꓐꓯˍ ꓟ ꓫꓱ ꓫꓱ ꓥ꓿ ꓢꓯꓼ ꓙꓳ ꓒ ꓓꓽ ꓟ ꓟꓴ ꓓꓳ ꓔꓯ ꓕꓱ ꓡꓱ ꓕꓲ ꓛꓲ ꓘꓴꓽˍ ꓟ ꓥ꓿ ꓦꓲ ꓖꓶ ꓛꓲ ꓥ ꓘꓴꓽˍ ꓟ ꓢꓯꓸ ꓐꓬꓱꓽ ꓗꓪ ꓠꓬ ꓖꓳ ꓡꓱ ꓓꓻ ꓦꓲ꓿ ꓖꓳ ꓡꓱ ꓟꓲ ꓚꓲ ꓛꓬ ꓗꓳ ꓓꓱꓽ ꓥꓳ ꓐꓯ ꓠꓬ ꓣꓳꓽ ꓡꓰ ꓐꓰ ꓕꓲ ꓡꓰˍ ꓥꓳ꓿ ꓖꓳ ꓡꓱ ꓗꓹ ꓟ ꓔꓯ ꓠꓬ ꓦꓲ-ꓑꓳ-ꓘꓲ-ꓔꓲ ꓐꓯˍ ꓟ ꓬꓴ-ꓓ ꓠꓲꓹ ꓟ ꓠꓬꓲꓽ ꓔꓱꓹ ꓐꓯˍ ꓟ ꓔꓯ ꓣꓱꓽˍ ꓫꓵ꓿ ꓪꓴ-ꓢ ꓔꓯˍ ꓟꓲ ꓦ ꓡꓱ ꓠꓲꓽ ꓔꓯˍ ꓟꓲ ꓣꓱꓽ ꓙ ꓕꓱ ꓡꓱ ꓗꓹ ꓟ ꓡ ꓞꓳ ꓔꓯ ꓠꓲꓹ ꓟ ꓠꓬꓲꓽ ꓔꓱꓹ ꓣꓱꓽ ꓢꓴ ꓐꓯˍ ꓫꓵ꓿ ꓪꓴ-ꓢ ꓦ ꓡꓱ ꓢꓴ ꓒꓬꓱꓽˍ ꓟꓲ ꓫꓬꓹ꓾ ꓟꓽ ꓦ ꓡꓱ ꓢꓴ ꓒꓬꓱꓽˍ ꓟꓲ ꓫꓬꓹ꓿ ꓟꓽ ꓦ ꓡꓱ ꓢꓴ ꓗꓳ ꓡꓳ ꓗꓪ ꓟꓽ ꓦ ꓡꓱ ꓢꓴ ꓬꓰ꓾ ꓦ ꓡꓱ ꓢꓴ ꓗꓳ ꓠꓬ ꓦ ꓡꓱ ꓢꓴ ꓔꓬ ꓗꓪ ꓠꓬ ꓦ ꓡꓱ ꓢꓴ ꓡꓰ ꓐꓰ ꓬꓰ꓿ ꓕꓱ ꓡꓱ ꓬꓰˍ ꓟ ꓠꓬꓲ ꓫꓵꓻ ꓡꓱꓸꓼ ꓗꓹ ꓟ ꓡ ꓞꓳ ꓕꓱ ꓟ ꓔꓯ ꓠꓬ ꓪꓴ-ꓢ ꓟꓽ ꓠꓵ ꓓꓴ ꓥ꓿ ꓐꓯ ꓬꓲ-ꓢꓷ-ꓡꓰ ꓐꓴˍ ꓟꓲ ꓬꓲ-ꓡꓲ-ꓟꓲ ꓦꓬꓼ ꓠꓬꓲ ꓗꓪ ꓖꓳ ꓡꓱ ꓬꓰ ꓔꓬ ꓓꓴ꓿ ꓕꓱ ꓡꓱ ꓬꓰ ꓔꓬ ꓟ ꓑꓶꓸ ꓓꓴ ꓠꓻ ꓐꓽ ꓠꓬꓲꓽ ꓗꓪ ꓥ ꓕꓱ ꓟ ꓬꓰ ꓕꓲ ꓥ ꓓꓵꓽ ꓙ ꓒꓳꓹ ꓬꓲꓼ ꓡ ꓐ ꓡ ꓥ ꓐꓯ ꓫꓵꓽ ꓥ꓿ ꓬꓲ ꓪꓽ ꓡꓰ ꓥꓶˍ ꓟ ꓬꓰ ꓔꓬ ꓟꓲ ꓓꓵꓽ ꓙ ꓒꓳꓹ ꓬꓲꓼ ꓡ ꓟꓽ ꓓꓳ ꓐꓯˍ ꓟ ꓟꓽ ꓥ꓿ ꓕꓱ ꓗꓪ ꓠꓬꓲꓽ ꓗꓪ ꓠꓬ ꓠꓬꓲꓽ ꓗꓪ ꓠꓬ ꓓꓵꓽ ꓙ ꓒꓳꓹ ꓬꓲꓼ ꓡ ꓠ ꓗꓹ ꓟ꓾ ꓓꓵꓽ ꓙ ꓒꓳꓹ ꓬꓲꓼ ꓡ ꓠ ꓗꓹ ꓓꓴ 6 ꓝꓲꓸ ꓗꓪ ꓐꓰ 10 ꓝꓲꓸ ꓥ꓿ 3 ꓕꓱ 6 ꓝꓲꓸ ꓗꓪ ꓐꓰ 10 ꓝꓲꓸ꓾ 6 ꓝꓲꓸ 7 ꓝꓲꓸ ꓗꓪ ꓕꓱ ꓡꓱ ꓐꓯˍ ꓥ꓿ 6 ꓝꓲꓸ ꓐꓰ 7 ꓝꓲꓸ꓿ ꓬꓲ ꓠꓬ ꓕꓱ ꓟꓬ ꓫꓵꓽ ꓬꓰ ꓗꓷ ꓗꓸ ꓠꓯꓸ ꓥꓪ ꓔꓯ ꓚꓱꓹ ꓬꓲꓼ ꓡ ꓥꓳ ꓐꓰ ꓓꓵꓽ ꓙ ꓗꓷꓳ꓿ ꓖꓳ ꓡꓱ ꓥ ꓟꓲ ꓟꓽ ꓚꓱꓹ ꓬꓲꓼ ꓡ꓿ ꓦ ꓡꓱ ꓟꓽ ꓐꓳ ꓟ ꓮꓸ ꓝꓲ ꓬꓴ-ꓔ ꓟꓲ ꓕꓱ ꓟ ꓔꓯ ꓟꓳꓻ ꓗꓷꓳ꓿ ꓮ ꓡꓲꓳ ꓐꓯ ꓠꓬ ꓦ ꓡꓱ ꓟꓽ ꓐꓳ ꓟ ꓬꓲ-ꓢꓷ-ꓡꓰ ꓐꓴ ꓠꓬ ꓦꓬꓼ ꓛꓳꓽ ꓧꓪ ꓟ ꓮꓽ ꓙꓵ ꓔꓯ ꓟꓳꓻ ꓗꓷ ꓥ ꓟꓲ ꓥꓪ ꓡꓰ ꓬꓲ ꓔꓯ ꓒꓲ ꓕꓳ ꓶ ꓖꓶ ꓢꓲ ꓬꓲ ꓔꓯ ꓓꓳ ꓙꓰ ꓝꓲꓳ꓿ ꓖꓳ ꓡꓱ ꓥ ꓟꓲ ꓦ ꓡꓱ ꓟꓽ ꓐꓳ ꓟ ꓮꓸ ꓝꓲ ꓬꓴ-ꓔ ꓠꓬ ꓟꓽ ꓙꓳ꓿ ꓖꓳ ꓡꓱ ꓢꓲ ꓬꓲˍ ꓟꓲ ꓖꓳ ꓪꓴꓽ ꓟ ꓬꓰ ꓙꓰˍ ꓡꓳ꓿ ꓔꓯ ꓬꓲ-ꓢꓷ-ꓡꓰ ꓮꓸ ꓝꓲ ꓠꓬ ꓬꓲ-ꓢꓷ-ꓡꓰ ꓔꓯ ꓐꓯˍ ꓥꓳ ꓥ꓿ ꓬꓲ-ꓢꓷ-ꓡꓰ ꓠꓬ ꓖꓳ ꓪꓴꓽ ꓟ ꓬꓰ ꓗꓷꓳ ꓓꓴ꓿ ꓖꓳ ꓡꓱ ꓠꓬꓲ ꓪꓴ-ꓢ ꓡꓰ ꓒꓲ ꓗꓷꓳ ꓐꓯ ꓫꓵꓽ ꓥ꓿ ꓪꓴ-ꓢ ꓡꓰ ꓒꓲ ꓗꓷꓳ꓿ ꓪꓴ-ꓢ ꓡꓰ ꓒꓲ ꓗꓷꓳ ꓐꓯˍ ꓟ ꓕꓱ ꓟ ꓠꓬ ꓡꓴꓽ ꓔꓯꓹ ꓙꓰ ꓝꓲˍ ꓟ ꓔꓯ ꓐꓯ ꓫꓵꓽ ꓥ꓿ ꓬꓲ ꓟꓵꓽ ꓗꓪ ꓟꓽ ꓔꓬ ꓝꓲ ꓥ꓿ ꓬꓲ-ꓢꓷ-ꓡꓰ ꓟꓵꓽ ꓗꓪ ꓟꓽ ꓔꓬ ꓝꓲ꓿ ꓬꓲ-ꓢꓷ-ꓡꓰ ꓟꓵꓽ ꓕꓱ ꓟ ꓔꓯ ꓬꓹ-ꓫꓵ ꓡꓰ ꓓꓶꓽ ꓧꓪꓸ ꓡꓰ ꓢꓲ ꓠꓬꓲ ꓐ ꓚ 722 ꓔꓯ 722 ꓗꓳ ꓔꓯ ꓬꓰ-ꓢꓴ ꓟꓽ ꓦꓵ ꓡ ꓧꓶꓸ ꓕꓯ 722 ꓗꓳ ꓔꓯ ꓬꓹ-ꓫꓲ ꓟꓵꓽ ꓗꓪ ꓡꓳꓽ ꓔꓯꓹ ꓙꓳ ꓥ꓿ ꓠꓲ-ꓠꓲ-ꓪꓰ ꓗꓪ ꓡꓳꓽ ꓔꓯꓹ ꓙꓰ ꓟ ꓔꓯ ꓐꓯˍ ꓥ꓿ ꓬꓹ-ꓫꓲ ꓗꓴꓷꓼ ꓡꓳ ꓒꓱ ꓓꓽ ꓟ ꓠꓬ ꓠꓲ-ꓠꓲ-ꓪꓰ꓿ ꓮ ꓕꓯ ꓠꓲ-ꓠꓲ-ꓪꓰ ꓗꓪ ꓗ ꓑꓳꓸ ꓬꓲ-ꓢꓷ-ꓡꓰ ꓟꓵꓽ ꓔꓯ ꓠꓬ ꓠꓲ-ꓠꓲ-ꓪꓰ ꓗꓪ ꓡꓳꓽ ꓔꓯꓹ ꓙꓰꓳ꓿ ꓮꓸ ꓫꓵ ꓑꓶꓸ ꓓꓴ ꓡꓳꓽ ꓔꓯꓹ ꓙꓰ ꓝꓲˍ ꓐꓯ ꓕꓯ ꓖꓳ ꓪꓴꓽ ꓟ ꓬꓰˍ ꓕꓱ ꓡꓱ ꓐꓯ ꓫꓵꓽ ꓥ꓿ ꓖꓳ ꓪꓴꓽ ꓟ ꓬꓰˍ ꓐꓯˍ ꓟ ꓠꓬ ꓟꓽ ꓢꓲꓽ ꓟꓽ ꓫꓬ ꓟ ꓗꓪ ꓞꓳ ꓙꓳˍ ꓟ ꓡꓰ ꓟꓽ ꓞꓲ ꓠꓲꓽ ꓐꓬꓱꓽ ꓢꓲ ꓐꓬꓱꓽ ꓔꓯ ꓪꓴꓸ ꓓꓵ ꓕꓱˍ ꓫꓵꓽ꓿ ꓮꓸ ꓠꓬꓲꓽ ꓐꓬꓱꓽ ꓔꓯ ꓪꓴꓸ ꓓꓵ ꓕꓱˍ ꓥ ꓥ꓿ ꓬꓲ-ꓢꓷ-ꓡꓰ ꓗꓴꓷꓼ ꓓꓳ ꓡ ꓕꓲ ꓠꓬꓲ ꓗꓪ ꓐꓰ ꓬꓲ-ꓢꓷ-ꓡꓰ ꓗꓴꓷꓼ ꓕꓱ ꓟ ꓟꓶꓽ ꓬꓰ ꓗꓪ ꓛꓲ ꓟꓽ ꓙꓳ ꓗꓷ ꓡꓰ ꓗꓪ ꓛꓲ ꓬꓲ ꓪꓽ ꓠꓬ ꓮꓸ ꓠꓬꓲꓽ ꓔꓯ ꓪꓴꓸ ꓓꓵ ꓕꓱˍ ꓫꓵꓽ ꓥ ꓥ꓿ ꓮꓸ ꓠꓬꓲꓽ ꓠꓬ ꓕꓱ ꓟ ꓠꓬ ꓪꓴ-ꓢ ꓥꓳ ꓕꓱ ꓡꓱ ꓐꓯˍ ꓫꓵꓽ꓿ ꓪꓴ-ꓢ ꓡꓰ ꓐꓯˍ ꓠꓬ ꓬꓲ ꓐꓬꓱꓽ ꓫꓬꓹ ꓢꓲ ꓪꓴꓸ ꓓꓵ ꓕꓱ ꓟꓽ ꓓ ꓐꓯˍ ꓟꓲ ꓬꓲ-ꓢꓷ-ꓡꓰ ꓗꓴꓷꓼ ꓓꓳ ꓡ ꓕꓲ ꓠꓬꓲ ꓗꓪ ꓐꓰ ꓬꓲ-ꓢꓷ-ꓡꓰ ꓗꓴꓷꓼ ꓡꓳꓹ ꓬꓰ ꓗꓪ ꓛꓲ ꓮꓸ ꓠꓬꓲꓽ ꓐꓬꓱꓽ ꓔꓯ ꓪꓴꓸ ꓓꓵ ꓕꓱ ꓔꓬ꓿ ꓖꓳ ꓡꓱ ꓠꓬ ꓮꓸ ꓠꓬꓲꓽ ꓐꓬꓱꓽ ꓔꓯ ꓪꓴꓸ ꓓꓵ ꓕꓱ꓾ ꓑ-ꓡꓲ-ꓢꓲ ꓔꓯ ꓪꓴꓸ ꓓꓵ ꓕꓱ꓾ ꓬꓰ-ꓫꓲ-ꓕꓷ ꓔꓯ ꓪꓴꓸ ꓓꓵ ꓕꓱ꓾ ꓕꓱ ꓡꓱ ꓬꓰˍ ꓟ ꓮꓽ ꓙꓵ ꓠꓬ ꓖꓳ ꓪꓴꓽ ꓟ ꓬꓰˍ ꓥ ꓐꓯ ꓫꓵꓽ ꓥ꓿ ꓦ ꓗꓪ ꓖꓳ ꓪꓴꓽ ꓟ ꓬꓰˍ ꓥ ꓐꓯ ꓫꓵꓽ꓿ ꓦ ꓗꓪ ꓪꓴ-ꓢ ꓔꓯ ꓦ ꓡꓱ ꓟꓽ ꓐꓳ ꓕꓱ ꓡꓱ ꓐꓯ ꓕꓲ ꓘꓶꓽ ꓟ ꓥꓳ ꓡꓯ ꓥ꓿ ꓪꓴ-ꓢ ꓔꓯ ꓦ ꓡꓱ ꓟꓽ ꓐꓳ ꓢꓲ ꓠꓬꓲ ꓪꓴ-ꓢ ꓔꓯ ꓪꓴꓸ ꓓꓵ ꓟꓽ ꓕꓱ꓾ ꓪꓴ-ꓢ ꓔꓯ ꓟꓽ ꓣꓱꓽ ꓙ꓾ ꓠꓲꓽ ꓔꓯ ꓣꓱꓽ ꓙ ꓥ꓿ ꓖꓳ ꓡꓱ ꓠꓬꓲ ꓪꓴ-ꓢ ꓡꓰ ꓬꓲ ꓔꓯ ꓒꓰꓺ ꓗꓷꓳ ꓐꓯ ꓕꓯ ꓡꓳꓽ ꓔꓯꓹ ꓙꓰ ꓝꓲ ꓐꓯ ꓫꓵꓽ ꓥ ꓥ꓿ ꓬꓲ ꓗꓴꓷꓼ ꓗꓪ ꓟꓽ ꓔꓬ ꓝꓲ ꓠꓱꓸ ꓐꓯ ꓟꓵꓽ ꓗꓪ ꓖꓼ ꓦ ꓗꓷꓳ꓿ ꓕꓱ ꓡꓱ ꓬꓰ ꓗꓷ ꓟ ꓔꓯ ꓬꓴ-ꓔ ꓟꓲ ꓟꓳꓻˍ ꓙꓳ꓿ ꓬꓴ-ꓔ ꓗꓴꓷꓼ ꓠꓬ ꓓꓹ ꓢꓰꓽ ꓥ ꓥ꓿ ꓕꓱ ꓬꓲ-ꓢꓷ-ꓡꓰ ꓗꓴꓷꓼ ꓕꓱ ꓟ ꓡꓳꓽ ꓔꓯꓹ ꓙꓰ ꓗꓸ ꓠꓯ ꓓꓹ ꓢꓰꓽ꓿ ꓮ ꓡꓲ ꓟꓲ ꓬꓴ-ꓔ ꓠꓬ ꓬꓴ-ꓔ ꓟꓲ ꓟꓽ ꓙꓳ ꓤ ꓥ꓿ ꓬꓲ-ꓢꓷ-ꓡꓰ ꓗꓴꓷꓼ ꓕꓱ ꓟ ꓔꓯ ꓖꓼ ꓦ ꓗꓷ ꓟꓲ ꓢꓴ ꓟꓵꓽ ꓗꓪ ꓡꓳꓽ ꓔꓯꓹ ꓙꓰ ꓝꓲˍ ꓟꓲ ꓬꓴ-ꓔ ꓠꓬ ꓟꓽ ꓙꓳˍ ꓙꓳ꓿ ꓖꓳ ꓪꓴꓽ ꓟ ꓬꓰˍ ꓙꓳ ꓬꓲ ꓧꓶ꓿ ꓖꓳ ꓪꓴꓽ ꓟ ꓬꓰˍ ꓐꓯ ꓕꓯ ꓠꓲꓽ ꓐꓬꓱꓽ ꓢꓲ ꓐꓬꓱꓽ ꓔꓯ ꓣꓱꓽ ꓙˍ ꓐꓯˍ ꓟ ꓠꓽ ꓥ꓿ ꓪꓴ-ꓢ ꓔꓯ ꓪꓴꓸ ꓓꓵ ꓟꓽ ꓕꓱ꓾ ꓟꓽ ꓢꓲꓽ ꓟꓽ ꓫꓬ ꓟ ꓗꓪ ꓞꓳ ꓙꓳ ꓢꓲ ꓠꓬꓲ ꓠꓲꓽ ꓤ ꓢꓲ ꓤ ꓔꓯ ꓣꓱꓽ ꓙ꓾ ꓑ-ꓡꓲ ꓔꓯ ꓣꓱꓽ ꓙ꓾ ꓬꓰ-ꓫꓲ-ꓕꓷ ꓔꓯ ꓣꓱꓽ ꓙ꓾ ꓕꓱ ꓡꓱ ꓬꓰ ꓔꓬ ꓙꓳ꓿ ꓕꓱ ꓡꓱ ꓬꓰ ꓗꓷˍ ꓟꓲ ꓕꓱ ꓡꓱ ꓬꓰ ꓗꓷ ꓗꓸ ꓠꓯꓸ ꓠꓬ ꓓꓵꓽ ꓙ ꓒꓳꓹ ꓬꓲꓼ ꓡ ꓥꓳ꓿ ꓪꓴ-ꓢ ꓕꓱ ꓡꓱ ꓥꓳ ꓡꓳꓸ ꓗꓷˍ ꓟꓲ ꓮ ꓕꓱ ꓟ ꓠꓬ ꓓꓵꓽ ꓙ ꓒꓳꓹ ꓬꓲꓼ ꓡ ꓐ ꓡ ꓥ ꓐꓯ ꓫꓵꓽ ꓥ꓿ ꓐ ꓡ ꓟ ꓑꓶꓸ ꓓꓴ ꓪꓴ-ꓢ ꓠꓬꓲ ꓓꓴ ꓗꓪ ꓓꓵꓽ ꓙ ꓒꓳꓹ ꓬꓲꓼ ꓡ ꓠꓹ ꓟ ꓥꓳ ꓡꓳꓸ ꓗꓷ ꓪ ꓓꓴ ꓟꓽ ꓓꓵꓽ ꓙ ꓒꓳꓹ ꓬꓲꓼ ꓡ ꓕꓲ ꓐꓯ ꓫꓵꓽ꓿ ꓖꓳ ꓡꓱ ꓓꓵꓽ ꓙ ꓒꓳꓹ ꓬꓲꓼ ꓡꓯꓼ ꓐꓯˍ ꓟ ꓕꓱ ꓕꓲ ꓘꓶꓽ ꓠꓬ ꓟꓽ ꓦ ꓡꓱ ꓢꓴ ꓔꓯ ꓐꓯ ꓔꓬ ꓥ ꓕꓲ ꓐꓱ ꓠꓬ ꓖꓳ ꓡꓱ ꓓꓵꓽ ꓙ ꓟꓽ ꓢꓷꓸ ꓥ꓿ ꓕꓱ ꓕꓲ ꓔꓳꓸ ꓗꓪ ꓠꓬ ꓟꓽ ꓦ ꓡꓱ ꓢꓴ ꓔꓯ ꓐꓯ ꓫꓵꓽ ꓟꓽ ꓥ꓿ ꓪꓴ-ꓢ ꓦ ꓡꓱ ꓢꓴ꓾ ꓪꓴ-ꓢ ꓑ ꓫꓬꓼ ꓐꓴ꓾ ꓪꓴ-ꓢ ꓔꓯ ꓧꓹ ꓔ ꓬꓰ ꓟ ꓡ ꓞꓳ꓾ ꓪꓴ-ꓢ ꓠꓲꓹ ꓡꓶꓽ ꓠꓯꓸꓼ ꓗꓪ ꓟꓽ ꓞꓳ ꓙꓳ ꓟ ꓡ ꓞꓳ꓾ ꓢꓲꓽ ꓢꓲ ꓫꓬ ꓫꓬ ꓟꓽ ꓢꓯꓸ ꓔꓬ ꓪꓴ-ꓢ ꓐꓱ ꓶ ꓟꓽ ꓢꓯꓸ ꓔꓬ ꓟ ꓡ ꓞꓳ ꓔꓯ ꓐꓯ ꓔꓬ ꓫꓵꓽ ꓥ ꓥ꓿ ꓠꓱꓸ ꓐꓯꓼ ꓢꓲ ꓔꓯ ꓣꓱꓽ ꓙ ꓔꓬ ꓟ ꓡ ꓞꓳ꓾ ꓪꓴ-ꓢ ꓟꓵꓽ ꓗꓪ ꓔꓬ ꓪꓴ-ꓢ ꓡ ꓞꓳ ꓥꓳ ꓐꓯˍ ꓟ ꓬꓲ ꓟꓲ ꓟꓯꓻ ꓔ꓿ ꓖꓳ ꓡꓱ ꓟꓲ ꓠꓲꓹ ꓟ ꓠꓬ ꓪꓴ-ꓢ ꓐꓯ ꓘꓶ ꓟꓽ ꓓ꓾ ꓪꓴ-ꓢ ꓔꓯ ꓟꓽ ꓣꓱꓽ ꓙ ꓔꓬ꓾ ꓪꓴ-ꓢ ꓔꓯ ꓪꓴꓸ ꓓꓵ ꓟꓽ ꓕꓵꓼ ꓔꓬ꓾ ꓠꓱꓸ ꓐꓯꓼ ꓢꓲ ꓔꓯ ꓪꓴꓸ ꓓꓵ ꓕꓵꓼ꓾ ꓠꓱꓸ ꓐꓯꓼ ꓡ ꓞꓳ ꓔꓯ ꓦ ꓡꓱ ꓐꓳ꓾ ꓐꓶꓽ ꓟꓵꓽ ꓢꓲ ꓔꓯ ꓥꓳ ꓡꓳꓸ ꓕꓱ ꓡꓱ ꓗꓹ ꓟ ꓡ ꓞꓳ ꓔꓯ ꓐꓯ ꓔꓬ ꓫꓵꓽ꓿ ꓪ ꓕꓯ ꓕꓲ ꓧꓳꓽ ꓟ ꓠꓬ ꓪꓴ-ꓢ ꓠꓬ ꓬꓲ ꓪꓽ ꓬꓲ-ꓢꓷ-ꓡꓰ ꓔꓯ ꓪꓴ-ꓢ ꓡꓰ ꓟꓸ ꓙꓽ ꓗꓷ ꓢꓲ ꓠꓬꓲ ꓒꓲꓺ ꓗꓷ ꓢꓲ ꓠꓬꓲ ꓡꓴꓽ ꓔꓯꓹ ꓙꓰ ꓝꓲ ꓟ ꓑꓶꓸ ꓓꓴ ꓬꓴ-ꓔ ꓡ ꓞꓳ ꓠꓬ ꓖꓳ ꓟ ꓔꓯ ꓟꓳꓻ ꓡꓰ ꓕꓯ ꓙꓳ ꓡꓰ ꓢꓲ ꓓꓵꓽ ꓙ ꓒꓳꓹ ꓬꓲꓼ ꓡ ꓥꓳ ꓕꓱ ꓡꓱ ꓥꓳ ꓡꓳꓸ ꓗꓷˍ ꓟꓲ ꓙꓳ ꓟꓽ ꓗꓳꓹ ꓓꓴ ꓟꓽ ꓙꓲ ꓟ ꓟꓬꓱꓽ ꓬꓰ ꓔꓬ ꓦ ꓗꓪ ꓖꓳ ꓪꓴꓽ ꓟꓬꓱꓽ ꓬꓰ ꓔꓬ ꓟꓽ ꓓꓵꓽ ꓙ ꓒꓳꓹ ꓬꓲꓼ ꓡ ꓓꓴ꓿ ꓠꓬꓲꓸ ꓠꓬꓲ ꓣꓳ ꓐꓴˍ ꓟꓲ ꓕꓱ ꓡꓱ ꓫꓵꓽ ꓙꓳ ꓗꓪ ꓥ ꓥ ꓦ ꓡꓱ ꓢꓴ ꓥ ꓢꓲ ꓠꓬꓲ ꓬꓲ ꓟꓬꓱꓺ ꓡꓰ ꓟꓯꓻ ꓗꓷ ꓔ ꓟ ꓡ ꓞꓳ꓿ ꓞꓳ ꓙꓳˍ ꓟꓲ ꓪꓴ-ꓢ ꓠꓲꓹ ꓡꓶꓽ ꓠꓯꓸꓼ ꓗꓪ ꓟꓽ ꓢꓯꓸ ꓔꓬ꓾ ꓪꓴ-ꓢ ꓐꓯ ꓘꓶꓽ ꓗꓪ ꓐꓯ ꓔ ꓟ ꓟꓲ ꓟꓽ ꓛꓳ ꓔꓬ꓿ ꓮ ꓟꓶ ꓐꓯ ꓕꓯ ꓘꓶꓽ ꓫꓵꓽ ꓫꓵꓽ ꓟ ꓓꓰꓽ ꓬꓴ-ꓓ ꓥ꓾ ꓘꓶꓽ ꓫꓵꓽ ꓫꓵꓽ ꓟ ꓬꓴ ꓟꓽ ꓘꓶꓽ ꓫꓵꓽ ꓡꓱ ꓟ ꓬꓴ ꓟꓽ ꓛꓳ ꓐꓯ ꓢꓴ ꓡꓰ ꓓꓳ ꓡ ꓔꓬ ꓣꓳ꓿ ꓪꓴ-ꓢ ꓐꓯ ꓘꓶꓽ ꓔꓯ ꓕꓱ ꓡꓱ ꓐꓯ ꓔꓬ ꓫꓵꓽ꓿ ꓘꓶꓽ ꓫꓵꓽ ꓫꓵꓽ ꓐꓰ ꓘꓶꓽ ꓫꓵꓽ ꓡꓱ ꓠꓬ ꓪꓴ-ꓢ ꓕꓲ ꓣꓳˍ ꓥꓳ꓿ ꓘꓶꓽ ꓫꓵꓽ ꓡꓱ ꓗꓪ ꓟ ꓐꓯ ꓘꓶꓽ ꓮꓽ ꓟꓬꓹ ꓗꓷ ꓘꓶꓽ ꓫꓵꓽ ꓫꓵꓽ ꓗꓪ ꓓꓵꓽˍ ꓥꓳ꓿ ꓮ-ꓐ-ꓡ-ꓦ ꓔꓯ ꓠꓬ ꓙꓵꓻ ꓠꓲꓹ ꓒꓵꓽ ꓒ ꓕꓱ ꓡꓱ ꓐꓯ ꓔ ꓕꓯ ꓬꓲ-ꓢꓷ-ꓡꓰ ꓐꓴ ꓒꓵꓽ ꓒ ꓡꓰ ꓟꓽ ꓥ꓿ ꓠꓬꓲꓸ ꓠꓬꓲ ꓣꓳ ꓒꓵꓽ ꓒ ꓟꓲ ꓮ-ꓐ-ꓡ-ꓦ ꓥꓳ꓿ ꓙꓵꓻ ꓠꓲꓹ ꓙꓳ ꓢꓴ ꓐꓴ ꓒꓵꓽ ꓒ꓾ ꓙꓲˍ ꓟ ꓟꓬꓱꓽ ꓬꓰ ꓢꓴ ꓐꓴ ꓒꓵꓽ ꓒ꓾ ꓠ ꓡꓳꓹ ꓢꓴ ꓐꓴ ꓒꓵꓽ ꓒ ꓠꓬ ꓮ-ꓐ-ꓡ-ꓦ ꓥꓳ꓿ ꓟꓸ ꓟꓲ ꓕꓱ ꓡꓱ ꓥꓳ ꓞꓹ ꓟ ꓔꓯˍ ꓟꓲ ꓪꓴ-ꓢ ꓕꓳ ꓶ ꓟꓽ ꓥ ꓓꓴ ꓕꓱ ꓡꓱ ꓐꓯ ꓢꓴ ꓓꓳ ꓡ ꓔꓬ ꓥ꓿ ꓕꓱ ꓟ ꓫꓱ ꓫꓱ ꓫꓵꓽ ꓔꓯ ꓐꓯ ꓔꓬ ꓫꓵꓽ ꓥ ꓥ꓿ ꓪꓴ-ꓢ ꓦ ꓡꓱˍ ꓥ ꓟꓲ ꓬꓲ ꓟꓬꓱ ꓕꓲ ꓘꓶꓽ ꓗꓷ ꓡꓰ ꓟ ꓮꓽ ꓟꓬꓹ ꓓꓳ ꓡ ꓗꓴˍ ꓥ ꓥ꓿ ꓢꓲꓽ ꓫꓬ ꓕꓳ ꓶ ꓗꓪ ꓘꓶꓽ ꓫꓵꓽ ꓫꓬ ꓡꓰ ꓣꓱꓽˍ ꓥꓳ ꓐꓯˍ ꓟꓲ ꓘꓶꓽ ꓫꓵꓽ ꓫꓵꓽ ꓗꓪ ꓟ ꓮꓽ ꓙꓵ ꓔꓯ ꓟꓽ ꓣꓱꓽ ꓢꓴ ꓮꓽ ꓘꓶꓸ ꓙꓳ ꓥ ꓥ꓿ ꓮ ꓟꓶ ꓟꓸ ꓟꓲ ꓟꓸ ꓢꓴ ꓮꓽ ꓟꓬꓹ ꓟ ꓠꓬ ꓟꓸ ꓟꓲ ꓗꓪ ꓡꓰ ꓙꓳˍ ꓡꓰ ꓟꓸ ꓔꓬ ꓫꓵꓽ ꓟꓽ ꓥ꓿ ꓬꓲ ꓠꓵˍ ꓟ ꓕꓲ ꓝꓲꓸ ꓕꓲ ꓝꓲꓸ ꓡꓰ ꓕꓱ ꓐꓲ ꓛꓳ ꓢꓲ ꓪ ꓡꓰ ꓥ꓿ ꓐꓲ ꓛꓳ ꓢꓲ ꓢꓲ ꓠꓬꓲ ꓥꓪ ꓪꓵꓽ ꓔꓳ ꓢꓲ ꓢꓲ ꓠꓬꓲ ꓧꓪꓽ ꓟ ꓤ ꓪ ꓡꓰ ꓬꓰˍ ꓥ꓿ ꓠꓵˍ ꓟ ꓡꓰ ꓣꓳ꓾ ꓠꓵˍ ꓟ ꓡꓰ ꓣꓳ꓿ ꓠꓵˍ ꓟꓲ ꓟꓽ ꓠꓵˍ ꓟꓲ ꓝꓴꓲ ꓔꓯ ꓟꓳꓸ ꓐꓯ ꓔꓬ ꓟꓲ ꓣꓳ ꓞꓳ ꓙꓳ ꓚꓱꓹ ꓫꓬꓹ ꓔꓱꓹ ꓠꓹ ꓟ ꓐꓯ ꓔꓬ ꓟꓲ ꓪꓴ-ꓢ ꓐꓯ ꓘꓶꓽ ꓥ ꓟ ꓑꓶꓸ ꓓꓴ ꓮꓽ ꓙꓵ ꓡꓱꓸꓼ ꓠꓬ ꓦ ꓡꓱ ꓢꓴ ꓐꓴ ꓐꓱ ꓶ꓾ ꓣꓳ ꓐꓱ ꓶ ꓦ ꓗꓪ ꓪꓴꓽ ꓡ ꓠꓹ ꓟ ꓦ ꓗꓪ ꓪꓴ-ꓢ ꓤ ꓠꓱ ꓚꓲ ꓒꓬꓱꓼ ꓡ ꓠꓹ ꓟ ꓣꓳ ꓔꓯ ꓟꓸ ꓖꓶˍ ꓟ ꓖꓳ ꓟꓳꓸ ꓖꓶˍ ꓟ ꓐꓯ ꓘꓶꓽ ꓥ ꓟ ꓑꓶꓸ ꓓꓴ ꓕꓲ ꓐꓱ ꓟ ꓡꓳ ꓩꓴ ꓗꓷ ꓕꓲ ꓐꓱ ꓟ ꓣꓱꓽ ꓕꓱ ꓡꓱ ꓬꓰˍ ꓟ ꓠꓬ ꓟꓽ ꓧꓳꓹ ꓐꓯ ꓫꓵꓽ ꓥ꓿ ꓮ ꓟꓶ ꓕꓱ ꓬꓲ-ꓢꓷ-ꓡꓰ ꓐꓴ ꓮ ꓟꓶ ꓗꓴ ꓡꓰ ꓥ ꓫꓵ꓿ ꓪꓴ-ꓢ ꓕꓳ ꓶ ꓙꓳ ꓢꓴ ꓥ ꓕꓱ ꓕꓲ ꓐꓳ ꓟ ꓢꓲꓽ ꓫꓬ ꓕꓳ ꓶ ꓙꓳ ꓢꓴ ꓟꓷꓽ ꓠꓷꓹ ꓝꓸ ꓒ ꓡꓰ ꓪꓽ ꓐꓰ ꓕꓲ ꓪꓺꓼ ꓔꓬ꓿ ꓖꓳ ꓡꓱ ꓟꓲ ꓟꓷꓽ ꓠꓷꓹ ꓝꓸ ꓢꓴ ꓔꓱꓹˍ ꓟ ꓟꓷꓽ ꓠꓷꓹ ꓝꓸ ꓢꓴ ꓡꓰ ꓟꓸ ꓔꓬ ꓟ ꓔꓯ ꓟꓽ ꓠ ꓠꓹ꓾ ꓟꓽ ꓔꓱꓹˍ ꓟ ꓟꓷꓽ ꓠꓷꓹ ꓝꓸ ꓢꓴ ꓐꓴ ꓡꓰ ꓐꓯ ꓔꓬ ꓟ ꓔꓯ ꓠ ꓠꓹ꓾ ꓪꓴ-ꓢ ꓡ ꓞꓳ ꓐꓴ ꓞꓳ ꓙꓳ ꓚꓱꓹ ꓔꓯ ꓟꓽ ꓛꓳ꓾ ꓪꓴ-ꓢ ꓐꓯ ꓘꓶꓽ ꓗꓪ ꓟꓽ ꓡꓳꓸ꓾ ꓗꓪ ꓟꓽ ꓦ ꓡꓱ ꓢꓴ ꓞꓳ ꓙꓳˍ ꓟ ꓔꓯ ꓢꓳ ꓔꓬ ꓫꓵ꓿ ꓖꓳ ꓡꓱ ꓬꓰˍ ꓟ ꓡ ꓞꓳ ꓔꓯ ꓐꓯ ꓔꓬ ꓥ ꓥ꓿ ꓠꓬꓲꓸ ꓠꓬꓲ ꓣꓳ ꓦꓬꓼ ꓠꓬꓲ ꓗꓪ ꓟꓲ ꓕꓱ ꓟ ꓫꓱꓸ ꓫꓱꓸ ꓫꓬꓼ ꓘꓶꓸ ꓙꓳˍ ꓥꓳ꓿ ꓠ ꓠꓬꓲ ꓓꓴ ꓙꓳˍ꓿ ꓮꓸ ꓠꓬꓲ ꓡꓱꓽ ꓟ ꓬꓲ ꓚꓰꓹ ꓟ ꓗꓪ ꓙꓳ ꓔꓴ ꓠꓽ ꓗꓪ ꓟ ꓬꓲ ꓚꓰꓹ ꓟ ꓙꓳ ꓔꓴ ꓠꓽ꓿ ꓮꓸ ꓠꓬꓲ ꓦ ꓡꓱˍ ꓟ ꓕꓱ ꓟ ꓠꓬꓲ ꓮꓸ ꓠꓬꓲ ꓶꓻ ꓪꓽ ꓪꓴ-ꓢ ꓕꓲ ꓕꓲ ꓟ ꓥ ꓥ꓿ ꓬꓲ-ꓙꓲ ꓟꓵꓽ ꓗꓪ ꓟ ꓢꓲ ꓕꓲ ꓟ ꓥ ꓫꓵ꓿ ꓪꓽ ꓑꓶꓸ ꓓꓴ ꓬꓲ-ꓙꓲ ꓟꓵꓽ ꓗꓪ ꓙꓳ ꓬꓲ-ꓢꓷ-ꓡꓰ ꓐꓴ ꓓꓳ ꓡ ꓗꓸ ꓠꓯꓸ ꓢꓲ ꓠꓽ ꓪꓽ ꓚꓲ ꓗꓪ ꓛꓲ ꓡ ꓕꓯ ꓥ꓿ ꓟꓳ-ꓫꓲ ꓠꓬ 40 ꓦꓬꓼ 40 ꓠꓬꓲ ꓪꓽ ꓜꓱꓻ ꓓꓵ ꓗꓪ ꓙꓳ ꓟꓽ ꓬꓲꓼ ꓡ ꓕꓯ ꓬꓲ ꓪꓽ ꓡꓰ ꓪꓴ-ꓢ ꓬꓲ ꓛꓲ ꓕꓲ ꓟ ꓫꓬꓹ ꓖꓶ ꓡꓯ ꓕꓱ ꓐꓱ ꓡꓯ ꓥ꓿ ꓥꓪ ꓠꓴꓽ ꓔꓯ ꓧꓳꓽ ꓢꓴ ꓪꓴ-ꓢ ꓬꓲ ꓛꓲ ꓕꓲ ꓟ ꓫꓬꓹ ꓖꓶ ꓡꓯ ꓐꓯ ꓕꓯ ꓮꓸ ꓠꓬꓲꓽ ꓐꓱꓽ ꓑꓵꓽ ꓔ ꓫꓵꓽ꓿ ꓮꓸ ꓠꓬꓲꓽ ꓕꓱ ꓟ ꓠꓬ ꓬꓲ-ꓙꓲ ꓟꓵꓽ ꓗꓪ ꓟ ꓦ ꓡꓱ ꓚꓱꓹ ꓕꓲ ꓟ ꓥ ꓫꓵꓽ꓿ ꓮ ꓕꓯ ꓮ ꓟꓶ ꓬꓲ-ꓢꓷ-ꓡꓰ ꓗꓴꓷꓼ ꓓꓳ ꓡ ꓕꓯ ꓢꓳ-ꓡꓳ-ꓟꓳ ꓫꓵꓻ ꓗꓸ ꓠꓯꓸ ꓥ꓿ ꓢꓳ-ꓡꓳ-ꓟꓳ ꓬꓲ ꓤ ꓦꓬꓼ ꓠꓬꓲ ꓗꓪ ꓗꓴꓷꓼ ꓕꓱ ꓟ ꓐꓶꓽ ꓡꓰ ꓕꓯ ꓬꓲ-ꓢꓷ-ꓡꓰ ꓗꓴꓷꓼ ꓗ ꓑꓳꓸ ꓕꓲ ꓕꓱ ꓟ ꓔꓯ ꓙꓵꓽ ꓢꓴ ꓖꓳ ꓕꓲ ꓪꓽ ꓟ ꓠꓬ ꓢꓳ-ꓡꓳ-ꓟꓳ ꓔꓬ ꓕꓯ ꓠꓬ ꓬꓲ-ꓙꓲ ꓟꓵꓽ ꓗꓪ ꓘꓰꓻ ꓔꓬ ꓫꓵꓽ꓿ ꓮ ꓕꓯ ꓢꓳ-ꓡꓳ-ꓟꓳ ꓫꓵꓻ ꓕꓯ ꓠꓬ ꓬꓲ-ꓙꓲ ꓟꓵꓽ ꓚꓳ ꓬꓲꓼ ꓡ ꓫꓵꓽ꓿ ꓬꓲꓼ ꓡ ꓗꓷ ꓕꓯ ꓬꓲ ꓔꓯ ꓪ ꓔꓲ ꓣꓱꓽ ꓝꓲˍ ꓥ ꓥ꓿ ꓕꓱ ꓕꓲ ꓪꓽ ꓟ ꓔꓯ ꓪ ꓔꓲ ꓣꓱꓽ ꓝꓲ ꓗꓷ ꓕꓯ ꓮ ꓡꓲ ꓗꓷ ꓡꓰ ꓥ ꓐꓯ ꓕꓯ ꓥ ꓬꓲ-ꓢꓷ-ꓡꓰ ꓟꓵꓽ ꓕꓱ ꓡꓱ ꓐꓯ ꓛꓲ ꓡꓳ ꓥ꓿ ꓕꓱ ꓟ ꓠꓬ ꓬꓴ-ꓔ ꓟꓵꓽ꓾ ꓕꓱ ꓟ ꓠꓬ ꓬꓲ-ꓢꓷ-ꓡꓰ ꓟꓵꓽ꓿ ꓮ ꓕꓯ ꓬꓲ-ꓢꓷ-ꓡꓰ ꓟꓵꓽ ꓗꓪ ꓕꓯ ꓪꓽ ꓘꓴ ꓦꓲ ꓟ ꓡꓰ ꓔꓪ ꓓꓻ꓿ ꓕꓯ ꓙꓱ-ꓢ-ꓡꓱ ꓬꓴ-ꓔ ꓟꓵꓽ ꓗꓪ ꓓꓻ ꓫꓵꓽ꓾ ꓢꓲꓽ ꓫꓬ ꓦꓲ ꓕꓱ ꓗꓪ ꓓꓻ ꓫꓵꓽ꓿ ꓖꓳ ꓡꓱ ꓠꓬꓲ ꓪꓴ-ꓢ ꓔꓯ ꓪꓴꓸ ꓓꓵ ꓕꓵꓼ ꓥꓳ ꓐꓯ ꓠꓬ ꓗ ꓑꓳꓸ ꓕꓲ ꓟꓵꓽ ꓗꓪ ꓔꓬ ꓡꓰ ꓕꓱ ꓗꓪ ꓡ ꓠ ꓗꓹ ꓫꓵꓽ꓿ ꓕꓱ ꓗꓪ ꓡ ꓟ ꓔꓯ ꓬꓲ ꓟꓽ ꓗꓹ ꓛꓲ꓿ ꓕꓱ ꓗꓪ ꓙꓰ ꓗꓷ ꓐꓷˍ ꓠꓬ ꓬꓴ-ꓔ ꓔꓯ ꓔ ꓙꓰˍ ꓥꓳ ꓬꓲ ꓕꓱ ꓡꓱ ꓓꓵꓽ ꓙꓽˍ ꓫꓵꓽ꓿ ꓬꓲ ꓧꓳꓽ ꓧꓪꓽ ꓔꓯ ꓪꓴꓸ ꓓꓵ ꓕꓵꓼ ꓢꓴ ꓠꓬ ꓬꓴ-ꓔ ꓔꓯ ꓔ ꓙꓰˍ ꓥꓳ꓿ ꓖꓳ ꓡꓱ ꓠꓬꓲ ꓬꓲ ꓑ ꓫꓬꓼ ꓐꓴ ꓕꓱ ꓗꓪ ꓟꓽ ꓙꓰ ꓠꓹ ꓟ ꓐꓱ ꓶ ꓐꓯ ꓢꓲ ꓬꓲ ꓠꓬ ꓮꓸ ꓠꓬꓲꓽ ꓟ ꓕꓱ ꓗꓪ ꓡꓰ ꓕꓲ ꓟ ꓫꓬꓹ ꓥ ꓠꓴ ꓔꓯ ꓠꓶꓽ ꓟꓵꓽ ꓗꓪ ꓕꓱ ꓗꓪ ꓐꓱ-ꓕꓷ-ꓡꓲ ꓗꓪ ꓡꓰ ꓕꓲ ꓟ ꓫꓬꓹ꓾ ꓠꓬꓲꓽ ꓟ ꓠꓬꓲꓽ ꓟ ꓫꓬꓹ ꓔ ꓫꓵꓽ꓿ ꓮ ꓕꓯ ꓕꓱ ꓟ ꓠꓬ ꓪꓴ-ꓢ ꓥꓳ ꓐꓯ ꓫꓵꓽ ꓥꓳ꓿ ꓔꓯ ꓟꓷꓽ ꓠꓷꓹ ꓝꓸ ꓒ ꓕꓲ ꓗꓪ ꓚꓬꓴ ꓕꓲ ꓪꓽ ꓓꓯ ꓬꓰ ꓢꓲ ꓠꓴ ꓪ ꓐꓱ-ꓕꓷ-ꓡꓰ ꓗꓪ ꓮꓸ ꓠꓬꓲꓽ ꓐꓬꓱꓼ ꓪꓴꓸ ꓓꓵ ꓕꓵꓼ ꓢꓴ ꓔꓯ ꓠꓴ ꓪꓽ ꓛꓴ ꓔꓲ ꓖꓴ ꓕꓱ ꓟ ꓖꓶ ꓐꓶꓽ ꓡꓰ ꓥꓳ꓿ ꓕꓱ ꓡꓱ ꓟꓷꓽ ꓠꓷꓹ ꓝꓸ ꓗꓷ ꓕꓯ ꓪ ꓔꓲ ꓒ ꓟ ꓶꓻ ꓖꓪ ꓔꓬ ꓥ꓿ ꓮ ꓡꓯꓼ ꓠꓬꓲ ꓖꓳ ꓢꓲ ꓠꓬꓲ ꓕꓱ ꓟ ꓔꓯ ꓣꓴ ꓕꓱ ꓡꓱ ꓐꓯ ꓕꓯ ꓮ ꓡꓯꓼ ꓠꓬꓲ ꓟ ꓗꓷ ꓕꓲ ꓔꓱꓹ ꓟꓽ ꓠ ꓥ꓾ ꓮ ꓡꓯꓼ ꓒꓯꓹ ꓗꓷ ꓕꓲ ꓔꓱꓹ ꓟꓽ ꓠ ꓣꓳ ꓥ꓾ ꓮ ꓡꓯꓼ ꓠꓬꓲ ꓗꓷ ꓕꓲ ꓔꓲ ꓗꓷ ꓮ ꓡꓯꓼ ꓒꓯꓹ ꓗꓷ ꓕꓲ ꓔꓱꓹ ꓕꓲ ꓗꓷ ꓡꓰ ꓕꓯ ꓟꓷꓽ ꓠꓷꓹ ꓝꓸ ꓒ ꓬꓴ-ꓔ ꓟꓵꓽ ꓗꓪ ꓙꓳ ꓡ ꓢꓴ ꓖꓳ ꓟ ꓔꓯ ꓓꓰꓽ ꓠ ꓗꓷ ꓡꓰ ꓫꓵ꓿ ꓖꓳ ꓟ ꓔꓯ ꓓꓰꓽ ꓕꓯ ꓢꓲ ꓡꓰ ꓮ ꓡꓯꓼ ꓠꓬꓲ ꓕꓱ ꓟ ꓗꓷ ꓕꓲ ꓔꓱꓹ ꓠ ꓡꓰ ꓥ꓾ ꓡꓯꓼ ꓒꓯꓹ ꓗꓷ ꓕꓲ ꓡꓰ ꓔꓱꓹ ꓠ ꓡꓰ ꓖꓳ ꓕꓯ ꓡꓰ ꓮꓸ ꓠꓬꓲꓽ ꓐꓬꓱꓽ ꓫꓬꓹ ꓔ ꓟ ꓕꓲ ꓗꓪ ꓪꓴ-ꓢ ꓬꓲ ꓛꓲ ꓫꓬꓹ ꓗꓷ ꓔ ꓫꓵ꓿ ꓮ ꓕꓯ ꓔꓲ ꓒ ꓣꓱꓽ ꓝꓸ ꓟ ꓗꓷ ꓕꓲ ꓗꓪ ꓬꓰ ꓡꓰ ꓬꓰ ꓐꓯ ꓕꓯ ꓔꓲ ꓒ ꓠꓬ ꓡꓱꓽ ꓬꓲ ꓡ ꓞꓳ ꓙꓳ ꓡ ꓠ ꓗꓹ ꓥ ꓟꓲ ꓬꓲ ꓟꓵꓽ ꓗꓪ ꓠꓬ ꓡꓱꓽ ꓬꓲ ꓡ ꓞꓳ ꓔꓯ ꓟꓽ ꓖꓶ ꓔꓬ꓿ ꓔꓲ ꓒ ꓟꓲ ꓟꓽ ꓖꓶ ꓬꓰ꓿ ꓬꓲ ꓔꓯ ꓕꓽ ꓢꓴ ꓪꓽ ꓢꓴ ꓕꓱ ꓟ ꓔꓯ ꓡꓰ ꓔꓲ ꓒ ꓣꓱꓽ ꓝꓸ ꓫꓵ꓿ ꓬꓲ-ꓢꓷ-ꓡꓰ ꓟꓽ ꓥ ꓟ ꓡ ꓞꓳ ꓔꓯ ꓣꓱꓽ ꓝꓸ ꓠꓽ ꓬꓴ-ꓔ ꓡ ꓞꓳ ꓟꓽ ꓥ ꓟ ꓡ ꓞꓳ ꓔꓯ ꓬꓲ ꓠꓲꓹ ꓒꓴˍ ꓟ ꓡ ꓞꓳ ꓥ ꓔ ꓑꓳꓸ ꓔꓯ ꓑꓮꓲ ꓦꓬꓼ ꓠꓬꓲˍ ꓟꓲ ꓮꓽ ꓙꓵ ꓑ ꓩꓴ ꓗꓷ꓾ ꓬꓲ ꓧꓳꓽ ꓧꓪꓽ ꓬꓲ ꓛꓲˍ ꓟꓲ ꓮꓸ ꓠꓬꓲꓽ ꓐꓬꓱꓽ ꓫꓬꓹ ꓩꓴ ꓗꓷ꓿ ꓮ ꓕꓱ ꓡꓱ ꓬꓰ ꓢꓲ ꓠꓬꓲ ꓪꓴ-ꓢ ꓟꓽ ꓠꓲꓹ ꓒꓴ ꓟ ꓑꓶꓸ ꓓꓴ 722 ꓘꓳꓼ ꓗꓪ ꓛꓲ ꓠꓬ ꓗꓴꓷꓼ ꓕꓱ ꓟ ꓙꓳˍ ꓥꓳ꓿ ꓮ ꓕꓯ 722 ꓘꓳꓼ ꓐꓰ ꓡ ꓕꓯ ꓬꓹ-ꓫꓵ ꓪ ꓔꓲ ꓡ ꓢꓲ ꓠꓬꓲ ꓓꓶꓽ ꓧꓪꓸ ꓡꓰꓳ꓿ ꓓꓶꓽ ꓧꓪꓸ ꓡꓰ ꓢꓲ ꓠꓬꓲ ꓕꓱ ꓗꓪ ꓔꓬ ꓟ ꓑ ꓫꓬꓼ ꓠꓬ ꓬꓹ-ꓫꓵ ꓟꓵꓽ ꓗꓪ ꓡꓴꓽ ꓔꓯꓹ ꓙꓰꓳ꓿ ꓕꓱ ꓟ ꓔꓯ ꓐꓯ ꓔꓬ ꓥ ꓪꓴ-ꓢ ꓡꓰ ꓪꓽ ꓔꓯ ꓒꓰꓻ ꓩꓴ ꓗꓷ ꓐꓯˍ ꓫꓵ꓿ ꓪꓴ-ꓢ ꓔꓯ ꓦ ꓡꓱ ꓐꓳ ꓐꓳˍ ꓡꓰ ꓟꓽ ꓣꓱꓽ ꓙ꓾ ꓪꓴ-ꓢ ꓟꓽ ꓥ ꓟ ꓔꓯ ꓣꓱꓽ ꓙ꓿ ꓕꓱ ꓟ ꓑꓶꓸ ꓓꓴ ꓪꓴ-ꓢ ꓡꓰ ꓪꓽ ꓔꓯ ꓒꓰꓻ ꓩꓴ ꓗꓷꓳ꓿ ꓕꓱ ꓟ ꓔꓯ ꓬꓴ-ꓔ ꓡ ꓞꓳ ꓐꓴ ꓟꓳꓻ ꓥ ꓐꓱ ꓫꓵꓽ ꓥ ꓕꓱ ꓕꓲ ꓕꓱ ꓗꓪ ꓟ ꓗꓴꓷꓼ ꓟꓽ ꓙꓳ ꓡꓰ ꓟ ꓔꓯ ꓪꓽ ꓢꓷꓸˍ ꓫꓵꓽ꓿ ꓖꓳ ꓡꓱ ꓥ ꓟꓲ ꓬꓲ ꓪꓽ ꓔꓯˍ ꓟꓲ ꓕꓱ ꓡꓱ ꓗꓷ ꓡꓰˍ ꓥꓳ ꓐꓯˍ ꓟ ꓔꓯ ꓟꓽ ꓧꓪꓸ ꓛꓲꓽ ꓐꓯˍ ꓫꓵꓽ꓿ ꓟꓷꓽ ꓠꓷꓹ ꓝꓸ ꓒ ꓠꓬꓲ ꓐꓯ ꓖꓶ ꓔꓬ ꓥꓳ ꓡꓯ꓿ ꓖꓳ ꓡꓱ ꓥ ꓟꓲ ꓬꓲ ꓪꓽ ꓟꓽ ꓧꓪꓸ ꓛꓲꓽ ꓙꓳ ꓒꓵꓽ ꓟꓽ ꓗꓴꓸ꓿ ꓬꓲ ꓪꓽ ꓔꓯˍ ꓟꓲ ꓗꓷ ꓡꓰˍ ꓥꓳ ꓐꓯˍ ꓟ ꓔꓯ ꓙꓳ ꓟꓽ ꓗꓴꓸ꓿ ꓕꓱ ꓕꓲ ꓐꓴ ꓟ ꓡꓰ ꓬꓰ ꓔꓬ ꓠꓬ ꓕꓱ ꓕꓲ ꓐꓴ ꓟ ꓖꓶ ꓖꓳ ꓡꓱ ꓬꓰ ꓔꓬ ꓙꓳ꓿ ꓖꓳ ꓟꓬ ꓡꓰ ꓟꓽ ꓞꓲ ꓬꓰˍ ꓥ ꓓꓳ꓿ ꓕꓯ ꓬꓴ-ꓔ ꓡ ꓞꓳ ꓠꓬ ꓬꓲ-ꓢꓷ-ꓡꓰ ꓐꓴ ꓬꓰ ꓗꓷ ꓟ ꓕꓯꓽ ꓢꓲ ꓪꓴ-ꓢ ꓟꓽ ꓠꓲꓹ ꓒꓴ ꓟ ꓬꓰ ꓔꓬ ꓓꓳ꓿ ꓖꓳ ꓟ ꓑꓶꓸ ꓓꓴ ꓪꓴ-ꓢ ꓡꓰ ꓐꓯ ꓕꓯ ꓕꓱ ꓡꓱ ꓬꓰ ꓗꓷ ꓡꓰ ꓕꓯ ꓬꓲ ꓗ ꓑꓳꓸ ꓕꓲ ꓟꓵꓽ ꓟ ꓕꓱ ꓡꓱ ꓗꓷ ꓡꓰ ꓟ ꓔꓯ ꓟꓳꓻ ꓡꓳ ꓠꓬ ꓕꓱ ꓕꓲ ꓟꓵꓽ ꓢꓴ ꓠꓬ ꓧꓪꓸ ꓛꓲꓽ ꓡ ꓠ ꓗꓹ ꓫꓵꓽ꓾ ꓓꓵꓽ ꓙ ꓒꓳꓹ ꓬꓲꓼ ꓡ ꓠ ꓗꓹ ꓫꓵꓽ꓾ ꓟꓽ ꓓꓵꓽ ꓙ ꓒꓳꓹ ꓬꓲꓼ ꓡ ꓠꓴ꓿ ꓖꓳ ꓡꓱ ꓗꓹ ꓥ ꓕꓱ ꓡꓱ ꓐꓱ ꓫꓵꓽ ꓥ꓿ ꓗꓴ ꓝꓲꓸ ꓗꓪ ꓕꓱ ꓡꓱ ꓐꓯˍ ꓥ꓿ ꓬꓲ ꓠꓬ ꓖꓳ ꓪꓴꓽ ꓟ ꓬꓰˍ ꓟ ꓔꓯ ꓡꓳ ꓡꓳ ꓤ ꓚꓬꓹ ꓢꓲ ꓮꓸ ꓛꓲˍ ꓐꓰ ꓢꓲꓹ ꓜꓲˍ ꓐꓰ ꓦꓬꓼ ꓛꓳꓽ ꓧꓪꓸ ꓠꓬꓲ ꓟꓵꓽ ꓔꓯ ꓟꓽ ꓫꓬ ꓟ ꓒꓬꓱꓼ ꓡ ꓝꓲꓳ ꓠꓴ꓿ ꓮꓸ ꓛꓲ ꓐꓰ ꓢꓲꓹ ꓜꓲ ꓐꓰ ꓦꓬꓼ ꓛꓳꓽ ꓧꓪ ꓥ ꓐꓯˍ ꓟ ꓠꓬ ꓮꓸ ꓛꓲ ꓡꓰ ꓫꓬꓹ ꓔ ꓟ ꓠꓲꓽ ꓐꓬꓱꓽ ꓔꓯ ꓓꓵ ꓕꓵꓼˍ ꓥ ꓕꓲ ꓐꓱ ꓦꓬꓼ ꓥ꓿ ꓢꓲ ꓐꓬꓱꓽ ꓔꓯ ꓓꓵ ꓕꓵꓼˍ꓿ ꓢꓲꓹ ꓜꓲ ꓐꓰ ꓦꓬꓼ ꓛꓳꓽ ꓧꓪ ꓐꓯˍ ꓟ ꓠꓬ ꓢꓲꓹ ꓜꓲ ꓐꓬꓱꓽ ꓜꓰꓻ ꓔ ꓟ ꓠꓲꓽ ꓐꓬꓱꓽ ꓕꓱ ꓟ ꓔꓯ ꓓꓵ ꓕꓵꓼˍ ꓥ ꓕꓱ ꓡꓱ ꓐꓯˍ ꓫꓵꓽ ꓥ꓿ ꓕꓱ ꓡꓱ ꓬꓰˍ ꓟ ꓗꓪ ꓐꓰ ꓟꓵꓽ ꓔꓯ ꓟꓽ ꓫꓬꓻ ꓡꓰ ꓝꓲ ꓓꓴ꓿ ꓕꓱ ꓕꓲ ꓕꓲ ꓟꓵꓽ ꓖꓶ ꓟꓽ ꓫꓬꓻ ꓗꓷ ꓡꓰꓳ꓿ ꓕꓱ ꓕꓲ ꓟꓵꓽ ꓖꓶ ꓟꓽ ꓫꓬꓻ ꓗꓷ ꓡꓰꓳ ꓐꓯˍ ꓫꓵꓽ ꓥ꓿ ꓟꓵꓽ ꓟꓽ ꓫꓬꓻ ꓡꓰꓳ꓿ ꓪꓴ-ꓢ ꓡꓰ ꓬꓲ-ꓢꓷ-ꓡꓰ ꓐꓴ ꓔꓯ ꓘꓷ-ꓠ ꓟꓵꓽ ꓖꓶ ꓔ ꓟ ꓠꓬ ꓪꓴ-ꓢ ꓔꓯ ꓣꓱꓽ ꓙ ꓠꓹ ꓟ ꓖꓶ ꓔ ꓫꓵꓽ ꓥ ꓥ꓿ ꓪꓴ-ꓢ ꓔꓯ ꓓꓵ ꓕꓵꓼ ꓠꓹ ꓟ ꓖꓶ ꓔ ꓫꓵꓽ꓿ ꓪꓴ-ꓢ ꓡꓰ ꓐꓯˍ ꓟ ꓔꓯ ꓠ ꓡꓳꓹ ꓒꓵꓽ ꓛꓳ ꓢꓲ ꓠꓬꓲ ꓟꓵꓽ ꓕꓱ ꓟ ꓗꓪ ꓔꓬ ꓐ ꓠꓬ ꓟꓶꓽ ꓦ ꓦ ꓝꓲ ꓗꓪ ꓟꓶꓽ ꓦ ꓦ ꓖꓶ ꓡ꓾ ꓜꓽ ꓪꓳꓽ ꓡꓳ ꓪꓳꓽ ꓟꓲ ꓡ ꓝꓲ ꓗꓪ ꓜꓽ ꓪꓳꓽ ꓡꓳ ꓪꓳꓽ ꓟꓲ ꓡ ꓶꓼ ꓫꓬ ꓟꓶ ꓡꓰ꓿ ꓪꓴꓸ ꓡꓰ ꓟꓲ ꓖꓳ ꓡꓱ ꓟꓽ ꓥ ꓐꓷˍ ꓠꓬ ꓟꓶꓽ ꓦ ꓦ ꓝꓲˍ ꓟꓲ ꓟꓶꓽ ꓦ ꓟꓽ ꓦ ꓡ꓾ ꓦꓲ ꓟꓶꓽ ꓘꓳꓼ ꓟꓲ ꓓꓳ ꓡ꓾ ꓫꓸ ꓙꓵ ꓟꓶꓽ ꓙꓵ ꓮꓸ ꓫꓵ ꓑꓶꓸ ꓓꓴ ꓐꓯ ꓠꓬ ꓟꓵꓽ ꓔꓯ ꓟꓽ ꓫꓬꓻ ꓗꓷ ꓡꓰ ꓝꓲꓳ꓿ ꓪꓴ-ꓢ ꓡꓰ ꓖꓶ ꓔ ꓟ ꓟꓵꓽ ꓟꓽ ꓫꓬꓻ ꓡꓰꓳ꓿ ꓪꓴ-ꓢ ꓑ ꓫꓬꓼ ꓟꓽ ꓫꓬꓻ ꓡꓰ ꓟ ꓡꓰ ꓟꓽ ꓞꓲ ꓬꓲ ꓪꓽ ꓔꓬ ꓟ ꓟꓵꓽˍ ꓟꓲ ꓟꓽ ꓫꓬꓻ ꓗꓷ ꓡꓰ ꓓꓴ ꓥ꓿ ꓖꓳ ꓡꓱ ꓠꓬꓲ ꓠꓬꓲꓸ ꓠꓬꓲ ꓣꓳ ꓐꓴ ꓥ ꓟꓲ ꓠꓲꓽ ꓐꓬꓱꓽ ꓢꓲ ꓐꓬꓱꓽ ꓬꓲ ꓡꓲꓽ ꓬꓲ ꓒꓰꓼ ꓔꓯ ꓚ ꓙꓰ ꓟꓲ ꓠꓯ ꓡ ꓞꓳ ꓬꓲ ꓡꓲꓽ ꓬꓲ ꓒꓰꓼ ꓔꓯ ꓚ ꓙꓰ ꓪꓴ-ꓢ ꓕꓳ ꓶ ꓗꓪ ꓐꓯ ꓔ ꓟ ꓔꓯ ꓠꓬ ꓣꓱꓽ ꓟꓽ ꓛꓵꓳ꓿ ꓕꓱ ꓡꓱ ꓐꓯ ꓙꓰ ꓐꓷˍ ꓠꓬ ꓣꓳˍ ꓟꓲ ꓟꓽ ꓫꓬꓻ ꓗꓷ ꓡꓰ ꓟ ꓡ ꓞꓳ ꓥ ꓥ꓿ ꓪꓴ-ꓢ ꓡꓰ ꓒꓰꓻ ꓩꓴ ꓡ ꓥꓳ꓾ ꓪꓴ-ꓢ ꓡꓰ ꓡꓳ ꓩꓴ ꓡ ꓥꓳ ꓥ꓿ ꓕꓱ ꓗꓪ ꓟꓲ ꓪꓴ-ꓢ ꓑ ꓫꓬꓼ ꓔꓯ ꓡꓳ ꓗꓷ ꓟ ꓣꓳ ꓕꓱ ꓡꓱ ꓡꓳꓸ ꓟꓳˍ ꓥ꓿ ꓬꓲꓼ ꓡ ꓠꓹ ꓟ ꓥꓳ ꓡꓳꓸˍ ꓟꓲ ꓬꓲꓼ ꓡ ꓟꓽ ꓗꓴꓸ ꓣꓳ ꓕꓱ ꓕꓲ ꓐꓴ ꓟ ꓠ ꓠꓬꓲ ꓓꓴ ꓙꓳˍ꓿ ꓮ ꓟꓶ ꓟ ꓪꓴꓸ ꓟ ꓠꓬ ꓠꓱ ꓟ ꓦꓬꓼ ꓠꓬꓲ ꓗꓪ ꓥ ꓟꓳ-ꓫꓲ ꓙꓲꓽ ꓗ ꓔꓯ ꓛꓳ ꓕꓯ ꓠꓬ ꓖꓳ ꓡꓱ ꓐꓯ ꓔ ꓫꓵꓽ꓿ ꓮ ꓟꓶ ꓟ ꓦꓬꓼ ꓠꓬꓲ ꓗꓪ ꓥꓳ ꓐꓯ ꓠꓬ ꓒꓲ ꓡꓯꓽ ꓘꓳ ꓟꓽ ꓓ ꓕꓱ ꓡꓱ ꓢꓲ ꓐꓯ ꓔ ꓡꓯ꓿ ꓮ ꓠꓱ ꓕꓽ ꓠꓬ ꓒꓲ ꓗꓷ ꓠꓬ ꓒꓲ ꓕꓳ ꓶ ꓖꓶ ꓕꓲ ꓐꓯ ꓫꓵꓽ ꓥ꓿ ꓮ ꓡꓲ ꓬꓰ-ꓢꓴ ꓡꓰ ꓐꓯˍ ꓟ ꓠꓬ ꓒꓲ ꓕꓳ ꓶ ꓖꓶ ꓮ ꓡꓲ ꓗꓪ ꓡꓰ ꓟꓽ ꓐꓯ ꓔ ꓫꓵꓽ꓿ ꓒꓲ ꓟꓽ ꓓ ꓢꓲ ꓐꓯ ꓔ ꓫꓵꓽ꓿ ꓒꓲ ꓗꓷ ꓐꓷˍ ꓟꓲ ꓮꓽ ꓟ ꓓ ꓮꓽ ꓟ ꓔꓬ ꓮ ꓟꓶ ꓟ ꓦꓬꓼ ꓠꓬꓲ ꓗꓪ ꓐꓯ ꓕꓯ ꓥ꓿ ꓮ ꓕꓲ ꓪꓽ ꓔ ꓔꓬ ꓟꓽ ꓠ ꓒꓲ ꓡꓯꓽ ꓘꓳ ꓗꓷ ꓐꓯ ꓠꓬ ꓮꓽ ꓟ ꓓ ꓮꓽ ꓟ ꓔꓬ꓿ ꓒꓲ ꓡꓯꓽ ꓘꓳˍ ꓟ ꓖꓶ ꓬꓲ ꓑꓶꓸ ꓕꓲ ꓑꓶꓸ ꓡꓰ ꓐꓯ ꓔ ꓥ ꓥ꓿ ꓒꓲ ꓡꓯꓽ ꓘꓳ ꓓ ꓠ ꓗꓹ ꓟ ꓡꓰ ꓐꓰ ꓐꓯ ꓔ ꓟ ꓠꓬ ꓟꓽ ꓢꓲꓽ ꓟꓽ ꓫꓬ ꓟ ꓑꓶꓸ ꓓꓴ ꓕꓱ ꓡꓱ ꓡꓰ ꓐꓯ ꓔ ꓥ꓿ ꓶꓻ ꓦꓲ ꓢꓲ ꓒꓽ ꓕꓱ ꓟ ꓔꓯ ꓠꓲꓹ ꓒꓴˍ ꓥꓳ ꓠꓴ ꓐꓰ ꓔꓬ ꓥꓳ ꓐꓯ ꓔ꓿ ꓖꓳ ꓡꓱ ꓟꓲ ꓕꓱ ꓟ ꓡꓯꓸ ꓟꓽ ꓔ ꓔꓬ ꓠꓲꓹ ꓐꓯ ꓡꓯꓸ ꓙꓰ ꓔ ꓔꓬ꓿ ꓦꓲ ꓢꓲ ꓒꓽ ꓖꓶ ꓜꓽ ꓟꓶ ꓜꓽ ꓕꓱ ꓟ ꓡꓰ ꓔ ꓔꓬ ꓥꓳ ꓕꓲ ꓐꓯ ꓢꓲ ꓠꓬꓲ ꓜꓽ ꓟ ꓔꓯ ꓟꓽ ꓔ ꓔꓬ ꓠꓲꓸ ꓐꓯ ꓔꓯ ꓔ ꓔꓬ ꓙꓰ ꓕꓱ ꓡꓱ ꓗꓷ ꓐ ꓠꓬ ꓟꓽ ꓢꓲꓽ ꓟꓽ ꓫꓬ ꓬꓰˍ ꓟ ꓐꓯ ꓦꓬꓼ ꓛꓳꓽ ꓧꓪ ꓟ ꓕꓱ ꓕꓲ ꓫꓵꓽ ꓗꓪ ꓐꓰ ꓟꓽ ꓥ ꓠꓬ ꓕꓽ ꓒꓲ ꓡꓽ ꓧꓳ ꓕꓱ ꓡꓱ ꓐꓯ ꓫꓵꓽ ꓥ꓿ ꓮ ꓕꓯ ꓒꓲ ꓡꓽ ꓧꓳ ꓗꓷ ꓐꓷˍ ꓟꓲ ꓠꓲꓸ ꓐꓯ ꓕꓲ ꓣꓳ ꓕꓽ ꓧꓪ ꓕꓱ ꓟ ꓡꓰ ꓢꓯꓸ ꓔꓬ ꓕꓱ ꓟ ꓡꓰ ꓢꓯꓸ ꓔꓬ ꓕꓽ ꓧꓪ ꓕꓱ ꓡꓱ ꓐꓯ ꓫꓵꓽ ꓥ꓿ ꓮ ꓕꓯ ꓟꓽ ꓓ ꓟꓽ ꓔꓬ ꓗꓷ ꓝꓴꓲ ꓡꓯꓽ ꓘꓳ ꓠ ꓗꓹ ꓥꓳ ꓐꓯ ꓘꓶ ꓠꓴ ꓪꓽ ꓠꓬꓲꓽ ꓪꓽ ꓟ ꓝꓴꓲ ꓡꓯꓽ ꓘꓳ ꓢꓲ ꓔꓲ ꓐꓯ ꓫꓵꓽ ꓮ ꓟꓶ ꓘꓶꓽ ꓫꓵꓽ ꓫꓵꓽ ꓗꓪ ꓐꓯ ꓔ ꓟ ꓥ꓿ ꓟꓸ ꓟꓲ ꓔꓯ ꓛꓳ ꓕꓯ ꓠꓬ ꓖꓳ ꓡꓱ ꓥꓳ꓿ ꓪꓴꓸ ꓡꓰ ꓟꓲ ꓖꓳ ꓡꓱ ꓬꓰ ꓔꓬ ꓢꓴ ꓙꓳˍ ꓡ ꓐꓯ ꓕꓯ ꓮꓽ ꓘꓶꓸ ꓟꓽ ꓟꓬꓽ ꓥ ꓟꓽ ꓙꓳ ꓐꓯ ꓛꓲ ꓥ꓿ ꓠꓬꓲꓽ ꓢ ꓝꓸ ꓧꓪ ꓢꓴ ꓡꓰ ꓐꓯ ꓖꓴ ꓟꓽ ꓓ꓿ ꓟꓸ ꓟꓲ ꓔꓯ ꓟꓽ ꓧꓳ ꓧꓪ ꓓ ꓥ ꓠꓬ ꓟꓸ ꓟꓲ ꓗꓪ ꓟꓽ ꓙꓳ꓿ ꓪꓴꓸ ꓡꓰ ꓟꓲ ꓞꓳ ꓤ ꓟ ꓠꓬ ꓪꓴ-ꓢ ꓐꓯ ꓘꓶꓽ ꓔꓯ ꓘꓳ ꓙꓰ ꓢꓲ ꓠꓬꓲ ꓖꓳ ꓡꓱ ꓬꓰ ꓔꓬ ꓫꓵꓽ ꓥ ꓥ꓿ ꓔꓯ ꓢꓳ ꓓꓴ ꓟꓽ ꓥ ꓖꓳ ꓟ ꓬꓰ ꓟꓽ ꓜꓳꓽ ꓥ꓿ ꓔꓯ ꓢꓳ ꓓꓴ ꓟꓲ ꓟꓽ ꓙꓲ꓿ 10 ꓝꓲꓸ ꓗꓪ ꓡꓰ ꓐꓯˍ꓿ ꓔꓯ ꓠꓲꓹ ꓟ ꓠꓬꓲꓽ ꓔꓱꓹ ꓬꓲꓼ ꓢꓲ ꓬꓲꓼ ꓡ ꓣꓳ꓿ ꓮ ꓟ ꓕꓱ ꓮ ꓟ ꓬꓲ ꓫꓵꓽ ꓫꓬꓹ ꓔ ꓟ ꓕꓲ ꓑꓶ ꓗꓪ ꓠꓬ ꓕꓱ ꓡꓱ ꓐꓯˍ ꓥ꓿ ꓕꓱ ꓟꓬ ꓫꓵꓽ ꓗꓷ ꓡꓰ ꓥ ꓟꓲ ꓦ ꓡꓱ ꓟꓽ ꓐꓳ ꓟ ꓬꓲ ꓝꓲ ꓣꓳ ꓔ ꓠꓬ ꓕꓲ ꓠꓲꓹ ꓟ ꓡꓱꓸꓼ ꓥꓪ ꓔꓯ ꓟꓽ ꓚꓱꓹ ꓬꓲꓼ ꓡ꓿ ꓔꓯ ꓕꓲ ꓠꓲꓹ ꓟ ꓡꓱꓸꓼ ꓟꓽ ꓚꓱꓹ ꓬꓲꓼ ꓡ ꓓꓴ꓿ ꓖꓳ ꓡꓱ ꓥ ꓟꓲ ꓥꓪ ꓔꓯ ꓚꓱꓹ ꓬꓲꓼ ꓡ ꓗꓷˍ ꓡꓳ ꓐꓰ ꓬꓲ ꓧꓳꓽ ꓧꓪꓽ ꓡꓰ ꓐꓯˍ ꓡꓳ ꓓꓴ꓿ ꓚꓱꓹ ꓬꓲꓼ ꓡ ꓗꓷ ꓔ ꓓꓴ꓿ ꓚꓱꓹ ꓬꓲꓼ ꓡ ꓟ ꓡꓰ ꓐꓰ ꓬꓲ ꓔꓬ ꓖꓳ ꓡꓱ ꓟꓲ ꓚꓵ ꓚꓵ ꓚꓱꓹ ꓬꓲꓼ ꓡ ꓟ ꓟꓽ ꓥ ꓕꓱ ꓡꓱ ꓐꓯ ꓫꓵꓽ ꓥ꓿ ꓖꓳ ꓟ ꓔꓯ ꓧꓶ ꓥꓳ ꓔ ꓥ ꓐꓯ ꓫꓵꓽ꓿ ꓔ ꓠꓬꓲꓽ ꓫꓵꓽ ꓠꓬꓲꓽ ꓫꓵꓽ ꓦ ꓡꓱ ꓔꓬ ꓟ ꓗꓷ ꓡꓰ ꓥ ꓥ꓿ ꓠꓬꓲꓽ ꓫꓵꓽ ꓔꓯ ꓣꓱꓽ ꓙ ꓔꓬ ꓟ ꓗꓷ ꓡꓰ ꓥ ꓥ꓿ ꓖꓳ ꓟ ꓔꓯ ꓪꓴ-ꓢ ꓟꓽ ꓠꓲꓹ ꓒꓴ ꓦꓲ-ꓒꓳ-ꓘꓵ-ꓔꓲ ꓗꓷ ꓡꓰ ꓥ꓿ ꓠꓲꓹ ꓟ ꓠꓬꓲꓽ ꓔꓱꓹ ꓣꓱꓽ ꓥ ꓐꓯˍ ꓟ ꓖꓳ ꓟ ꓔꓯ ꓐꓯ ꓔꓬ ꓫꓵꓽ ꓥ ꓥ꓿ ꓠꓬꓲꓽ ꓫꓵꓽ ꓡꓱꓸꓼ ꓔꓯ ꓦ ꓡꓱˍ ꓟ ꓖꓳ ꓟ ꓠꓬ ꓪꓴ-ꓢ ꓟꓽ ꓠꓲꓹ ꓒꓴ ꓐꓯ ꓫꓵꓽ ꓥ꓿ ꓠꓹ ꓐ ꓢ ꓓꓵꓽ ꓙ ꓒꓳꓹ ꓬꓲꓼ ꓡ ꓠꓹ ꓟ ꓪꓴꓸ ꓘꓶꓽ 3 ꓕꓱ 11 ꓗꓪ ꓐꓰ 14꓾ 11 ꓗꓪ ꓡꓰ ꓐꓯˍ꓿ ꓬꓲ ꓧꓳꓽ ꓧꓪꓽ ꓡꓰ ꓥꓪ ꓔꓯ ꓕꓱ ꓡꓱ ꓐꓯˍ ꓢꓲ ꓡꓳ꓿ ꓙꓵꓻ ꓠꓲꓹ ꓟꓽ ꓙꓳˍ ꓟ ꓬꓲ-ꓢꓷ-ꓡꓰ ꓠꓬ ꓦ ꓡꓱ ꓟꓽ ꓗꓪ ꓟ ꓬꓴ-ꓓ ꓢꓲ ꓟꓽ ꓞꓲ ꓙꓳˍ ꓢꓲ ꓡꓳ꓿ ꓬꓲ-ꓢꓷ-ꓡꓰ ꓠꓬ ꓬꓴ-ꓔ ꓡ ꓞꓳ ꓕꓯꓽ ꓢꓲ ꓙꓳˍ ꓢꓰꓽ ꓥ ꓙꓳ ꓥ꓿ ꓮꓸ ꓠꓬꓲꓽ ꓔꓯ ꓪꓴꓸ ꓓꓵ ꓕꓱ ꓢꓴ ꓖꓳ ꓕꓲ ꓐꓴ ꓟ ꓖꓳ ꓟ ꓟꓬꓽ ꓠꓬꓲ ꓙꓳˍ ꓢꓰꓽ ꓥ ꓓꓴ꓿ ꓮꓸ ꓫꓵ ꓔꓯ ꓟꓳꓸ ꓐꓯˍ ꓐꓯ ꓕꓯ ꓠꓬ ꓗ ꓑꓳꓸ ꓕꓲ ꓟꓵꓽ ꓢꓴ ꓡꓴꓽ ꓔꓯꓹ ꓙꓰ ꓢꓴ ꓖꓳ ꓕꓲ ꓐꓴ ꓠꓬ ꓮꓸ ꓠꓬꓲꓽ ꓔꓯ ꓦ ꓡꓱˍ ꓠꓬ ꓮꓸ ꓠꓬꓲꓽ ꓔꓯ ꓡꓰ ꓦ ꓡꓱˍ ꓫꓵꓽ꓿ ꓬꓲ ꓧꓳꓽ ꓧꓪꓽ ꓔꓯ ꓪꓽ ꓟꓽ ꓦ ꓡꓱ꓾ ꓦ ꓡꓱ ꓢꓴ ꓟꓽ ꓙꓳ ꓐꓯˍ ꓟ ꓠꓬ ꓟꓽ ꓥ ꓥ ꓙꓳˍ ꓥ ꓥ꓿ ꓬꓲ-ꓡꓲ-ꓬ ꓦꓬꓼ ꓠꓬꓲ ꓗꓪ ꓬꓲ-ꓡꓲ-ꓬ ꓐꓯˍ ꓟ ꓠꓬ ꓥꓪ ꓕꓲ ꓣꓳˍ ꓡꓰ ꓥꓳ ꓕꓲ ꓐꓯˍ ꓥ꓿ ꓬꓲ-ꓢꓷ-ꓡꓰ ꓟꓵꓽ ꓗꓪ ꓔꓬ ꓢꓲ ꓠꓬꓲ ꓥꓪ ꓕꓲ ꓣꓳˍ ꓡꓰ ꓥꓳ ꓪꓴ-ꓢ ꓔꓯ ꓦ ꓡꓱˍ ꓟ ꓠꓱꓸ ꓐꓯꓼ ꓟ ꓠꓬ ꓢꓰꓼ ꓗꓷ ꓖꓳ ꓫꓵꓻ ꓖꓴ ꓡꓰꓳ꓿ ꓖꓳ ꓡꓱ ꓐꓯˍ ꓥ ꓟꓲ ꓪꓴ-ꓢ ꓡꓰ ꓮ ꓡꓲ ꓐꓯˍ ꓫꓵꓽ ꓔꓴ ꓣꓳ ꓙꓳˍ ꓢꓰꓽ ꓮꓸ ꓙꓳ ꓔꓱ ꓮꓸ ꓠꓬꓲꓽ ꓔꓯ ꓪꓴꓸ ꓓꓵ ꓟꓽ ꓕꓱꓼ ꓢꓴ꓾ ꓮꓸ ꓠꓬꓲꓽ ꓟꓲꓽ ꓙꓬ ꓗꓪ ꓛꓲ ꓝꓲꓸ ꓟꓽ ꓖꓶ ꓢꓴ꓾ ꓫꓵꓽ ꓔꓴ ꓙꓳˍ ꓢꓰꓽ ꓥ꓾ ꓥꓪ ꓐꓱ ꓶ ꓫꓬꓹ ꓔ ꓟ ꓙꓳˍ ꓢꓰꓽ ꓥ ꓕꓱ ꓡꓱ ꓐꓯˍ ꓫꓵꓽ꓿ ꓬꓲ ꓫꓵꓸ ꓟ ꓙꓳˍ ꓢꓰꓽ ꓫꓵꓽ꓿ ꓪꓴ-ꓢ ꓔꓯ ꓦ ꓡꓱˍ ꓟ ꓠꓬ ꓟꓽ ꓒꓲꓼ ꓬꓰˍ ꓢꓰꓽ ꓫꓵꓽ꓿ ꓠꓲꓹ ꓟ ꓗꓪ ꓖꓳ ꓡꓱ ꓦ ꓡꓱ ꓔꓬ ꓟ ꓡ ꓞꓳ꓾ ꓮꓸ ꓠꓬꓲꓽ ꓔꓯ ꓟꓽ ꓦ ꓡꓱ ꓢꓴ꓾ ꓪꓴ-ꓢ ꓔꓯ ꓡꓰ ꓦ ꓡꓱ ꓢꓴ ꓙꓳˍ ꓢꓰꓽ ꓥ ꓐꓯˍ ꓫꓵꓽ꓿ ꓗ ꓑꓳꓸ ꓕꓲ ꓟꓵꓽ ꓗꓪ ꓮ ꓟꓶ ꓙꓳ ꓑꓳꓸ ꓕꓲ ꓟꓵꓽ ꓗꓪ ꓠꓬ ꓪꓴ-ꓢ ꓔꓯ ꓦ ꓡꓱˍ ꓟ ꓬꓰ ꓢꓲ ꓠꓬꓲ ꓪꓴ-ꓢ ꓟꓽ ꓥ ꓟ ꓔꓯ ꓶ ꓦ ꓡꓱ ꓠꓬꓲꓽ ꓫꓵꓽ ꓡꓱꓸꓼ ꓕꓲ ꓣꓳ ꓗꓷ ꓔ ꓠꓬ ꓬꓲ-ꓢꓷ-ꓡꓰ ꓐꓴ ꓡꓲ ꓛꓬ ꓗꓷ ꓟꓽ ꓙꓲ ꓗꓷ ꓡꓰꓳ ꓕꓱ ꓡꓱ ꓐꓯ ꓫꓵꓽ ꓥ ꓥ꓿ 12 ꓗꓪ ꓡꓰ ꓐꓯˍ꓿ ꓖꓳ ꓡꓱ ꓠꓬꓲ ꓬꓲ-ꓢꓷ-ꓡꓰ ꓔꓯ ꓙꓰ ꓢꓲ ꓮ ꓡꓲ ꓟ ꓗꓪ ꓟ ꓬꓲ-ꓢꓷ-ꓡꓰ ꓐꓴ ꓠꓬ ꓬꓲ ꓧꓳꓽ ꓧꓪꓽ ꓥꓪ ꓔꓯ ꓬꓲ ꓡꓯ꓿ ꓥꓪ ꓠꓬ ꓫꓱꓸ ꓤ ꓠꓲꓹ ꓙꓳˍ ꓠꓬꓲ ꓦꓶ ꓠꓲꓹ ꓡꓰ ꓠꓴ ꓔꓯ ꓟꓽ ꓡꓳꓸ꓿ ꓕꓲ ꓞꓲꓼ ꓕꓲ ꓑ ꓠꓴ ꓔꓯ ꓟꓽ ꓟꓽ ꓥꓳ꓿ ꓓꓵꓽ ꓙ ꓒꓳꓹ ꓬꓲꓼ ꓡꓯ ꓓꓴ ꓥ꓿ ꓬꓲ-ꓢꓷ-ꓡꓰ ꓟꓬ ꓚꓲˍ ꓟꓲ ꓟꓽ ꓙꓲ ꓗꓷ ꓡꓰˍ ꓟꓲ ꓪꓴ-ꓢ ꓡꓰ ꓐꓯˍ ꓟ ꓠꓬ ꓓꓵꓽ ꓙ ꓒꓳꓹ ꓬꓲꓼ ꓡꓯ ꓓꓴ ꓥ꓿ ꓘꓶꓸ ꓖꓶˍ ꓟ ꓥꓳ ꓠꓽ ꓥ ꓡꓯ ꓟꓽ ꓦꓶꓻ ꓕꓱ ꓡꓱ ꓐꓯˍ ꓥ꓿ ꓥꓪ ꓠꓬ ꓟꓽ ꓦꓶꓻ꓾ ꓠꓲꓹ ꓟ ꓟꓽ ꓦꓶꓻ ꓕꓱ ꓡꓱ ꓐꓯˍ ꓥꓳ ꓠꓽ ꓥ꓿ ꓓꓵꓽ ꓙ ꓒꓳꓹ ꓬꓲꓼ ꓡ ꓕꓯ ꓠꓲꓹ ꓟ ꓟꓽ ꓦꓶꓻ ꓐꓯ ꓫꓵꓽ ꓥ ꓥ꓿ ꓟꓽ ꓓꓵꓽ ꓙ ꓒꓳꓹ ꓬꓲꓼ ꓡ ꓔ ꓑꓳꓸ ꓦꓶꓻ ꓟꓽ ꓦꓶꓻ꓿ ꓦꓶꓻ ꓥꓳ꓿ ꓟꓽ ꓓꓵꓽ ꓙ ꓒꓳꓹ ꓬꓲꓼ ꓡ ꓠꓬ ꓝꓴꓲ ꓠꓯꓸꓼ ꓗꓪ ꓔꓬ ꓟ ꓥ ꓠꓬꓲ ꓪꓴ-ꓢ ꓦꓶꓻ ꓥ ꓓꓴ꓿ ꓡꓯ ꓟꓲ ꓓꓵꓽ ꓙ ꓒꓳꓹ ꓬꓲꓼ ꓡ ꓕꓯ ꓝꓴꓲ ꓕꓱ ꓟ ꓫꓬꓼ ꓡꓰꓳ ꓫꓵꓽ ꓥ ꓥ꓿ ꓪꓴ-ꓢ ꓔꓯ ꓟꓳꓸ ꓒꓳꓹ ꓬꓲꓼ ꓡ ꓢꓲ ꓠꓬꓲ ꓪꓴ-ꓢ ꓔꓯ ꓧꓪ ꓡ ꓠꓬ ꓖꓳ ꓟꓽ ꓥ ꓕꓲ ꓟ ꓟ ꓔꓯ ꓠꓬ ꓡꓳ ꓗꓷ ꓔꓲ ꓪꓴ-ꓢ ꓔꓯ ꓒꓳꓹ ꓬꓲꓼ ꓡ ꓕꓱ ꓡꓱ ꓬꓰ ꓐꓷˍ ꓠꓬ ꓪꓴ-ꓢ ꓠꓬ ꓦꓴ ꓠꓬꓹ ꓔꓬ ꓥ ꓙꓳ꓿ ꓟꓽ ꓙꓲ ꓟꓽ ꓜꓳꓽ ꓟ ꓔꓯ ꓬꓲ ꓕꓲ ꓞꓲꓼ ꓕꓲ ꓑ ꓠꓲꓹ ꓟ ꓗꓪ ꓟꓽ ꓗꓷ ꓔ ꓙꓳ꓿ ꓒꓳꓹ ꓬꓲꓼ ꓡ ꓐꓷˍ ꓠꓬ ꓖꓽ ꓖꓶ ꓓꓴ ꓥꓳ꓿ ꓖꓳ ꓟ ꓔꓯ ꓪꓴ-ꓢ ꓠꓬ ꓡꓳ ꓠꓬꓹ ꓔꓬ ꓥ ꓙꓳ꓿ ꓖꓳ ꓡꓱ ꓠꓬꓲ ꓠꓬꓲꓸ ꓠꓬꓲ ꓟ ꓦꓬꓼ ꓠꓬꓲ ꓗꓪ ꓶ ꓦ ꓡꓱ ꓟꓽ ꓗꓴꓸ꓾ ꓦ ꓓꓽ ꓖꓼ ꓞꓳ ꓙꓳ ꓖꓳ ꓡꓱ ꓬꓰˍ ꓟꓲ ꓞꓼ ꓟꓽ ꓫꓵ ꓥ꓿ ꓢꓯꓸ ꓔꓬ ꓥ ꓥ꓿ ꓖꓳ ꓟ ꓮꓸ ꓫꓵ ꓑꓶꓸ ꓓꓴ ꓥ ꓐꓯˍ ꓕꓯ ꓪꓴ-ꓢ ꓠꓬ ꓦꓬꓼ ꓠꓬꓲ ꓖꓶ ꓔ ꓫꓵꓽ ꓥ ꓥ꓿ ꓒꓳꓹ ꓬꓲꓼ ꓡ ꓝꓲ ꓓꓵꓽ ꓙ ꓒꓳꓹ ꓬꓲꓼ ꓡ ꓝꓲ ꓕꓱ ꓡꓱ ꓐꓯˍ ꓟ ꓬꓲ ꓙꓲ ꓖꓶ ꓔ ꓫꓵꓽ꓿ ꓬꓰ-ꓢꓴ ꓞꓽ ꓞꓽ ꓟꓽ ꓡ ꓟ ꓟꓲ ꓖꓳ ꓟ ꓥꓳ ꓓꓴ ꓥ꓿ ꓒꓲ-ꓕꓲ ꓔꓳ ꓗꓪ ꓐꓯˍ ꓕꓯ ꓕꓲ ꓣꓳ ꓔꓯˍ ꓟꓲ ꓟꓶꓽ ꓬꓲ ꓝꓲ ꓠꓲꓹ ꓟꓽ ꓫꓵ꓿ ꓖꓳ ꓡꓱ ꓠꓬꓲ ꓒꓳꓹ ꓬꓲꓼ ꓡ ꓠꓹ ꓟ ꓬꓲ ꓙꓲ ꓖꓶ ꓔ ꓥ ꓓꓴ꓿ ꓮ ꓟꓶ ꓔꓯ ꓗꓪ ꓟꓲ ꓪꓴ-ꓢ ꓠꓬ ꓒꓳꓹ ꓬꓲꓼ ꓡꓯ ꓥꓪ ꓠꓬ ꓟꓽ ꓦꓶꓻ ꓕꓱ ꓡꓱ ꓐꓯˍ ꓫꓵꓽ ꓥ꓿ ꓪꓴ-ꓢ ꓔꓯ ꓟꓳꓸ ꓒꓳꓹ ꓡ ꓢꓲ ꓕꓲ ꓠꓲꓹ ꓟ ꓡꓱꓸꓼ ꓪꓴ-ꓢ ꓔꓯ ꓣꓱꓽ ꓙ ꓡꓯ ꓐꓯ ꓕꓲ ꓘꓶꓽ ꓟ ꓥ ꓥ꓿ ꓖꓳ ꓡꓱ ꓥ ꓐꓷˍ ꓠꓬ ꓪꓴ-ꓢ ꓠꓬ ꓠꓲꓹ ꓟ ꓟꓽ ꓦꓶ ꓝꓴꓲˍ ꓟꓲ ꓖꓼ ꓖꓶˍ ꓥꓳ ꓕꓱ ꓡꓱ ꓐꓯ ꓫꓵꓽ ꓥꓳ ꓥ꓿ 13 ꓝꓲꓸ ꓟ ꓕꓱ ꓡꓱ ꓐꓯˍ ꓥ꓿ ꓖꓳ ꓡꓱ ꓥ ꓟꓲ ꓠꓴ ꓟꓽ ꓙꓲ ꓟꓽ ꓜꓳꓽ ꓟ ꓬꓲ ꓧꓳꓽ ꓧꓪꓽ ꓠꓴ ꓪꓴ-ꓢ ꓔꓯ ꓛꓬꓻ ꓗꓷ ꓥꓳꓽ ꓗꓷ ꓟ ꓠꓲꓹ ꓛꓵꓼˍ ꓟ ꓢꓲꓹ ꓜꓲ ꓥ ꓔ ꓑꓳꓸ ꓠꓯꓸ ꓘꓪ ꓐꓶꓽ ꓒ ꓐꓴˍ ꓐꓰ ꓫꓱꓽ ꓚꓳ ꓗꓷ ꓟ ꓐꓰ ꓠꓴ ꓠꓬ ꓥꓪ ꓢꓯꓼ ꓔꓯ ꓟꓽ ꓠ ꓠꓹ ꓗꓷ ꓟ ꓔꓯ ꓠꓴ ꓢꓷꓸ ꓠ ꓗꓹ ꓡꓳ ꓐꓰ ꓬꓲ ꓧꓳꓽ ꓧꓪꓽ ꓡꓰ ꓐꓯˍ ꓡꓳ꓿ ꓐꓶꓽ ꓒ ꓐꓴ ꓐꓰ ꓫꓱꓽ ꓚꓳ ꓗꓷ ꓕꓯ ꓢꓲꓹ ꓜꓲ ꓠꓲꓹ ꓛꓵꓼ ꓟ ꓠꓯꓸ ꓘꓪ ꓗꓪ ꓐꓶꓽ ꓒ ꓐꓴ ꓐꓰ ꓙꓻ ꓡꓯꓽ ꓘꓳ ꓗꓷ ꓕꓯ ꓖꓳ ꓟ ꓔꓯ ꓠꓴ ꓢꓷꓸ ꓠ ꓗꓹ ꓥ ꓣꓳ꓿ ꓖꓳ ꓡꓱ ꓬꓰ ꓗꓷ ꓟ ꓔꓯ ꓠꓴ ꓢꓷꓸ ꓢꓲ ꓠꓬꓲ ꓪꓴ-ꓢ ꓢꓯꓼ ꓔꓯ ꓠ ꓠꓹ ꓕꓱ ꓡꓱ ꓐꓯ ꓫꓵꓽ ꓥ꓿ ꓓꓵꓽ ꓙ ꓒꓳꓹ ꓬꓲꓼ ꓡ ꓕꓯ ꓮꓽ ꓟ ꓢꓯꓼ ꓠ ꓠꓹ ꓐꓯ ꓕꓯ ꓪꓴ-ꓢ ꓢꓯꓼ ꓔꓯ ꓠ ꓠꓹ ꓕꓱ ꓡꓱ ꓐꓯ ꓥ꓿ ꓪꓴ-ꓢ ꓐꓯ ꓘꓶ ꓔꓯ ꓠ ꓠꓹ ꓖꓳ ꓔ ꓟ ꓡꓯꓸ ꓙꓳˍ ꓟꓽ ꓢꓷꓸ ꓥ꓿ ꓖꓳ ꓡꓱ ꓚꓰ ꓥꓳꓽ ꓗꓪ ꓠꓬ ꓪꓴ-ꓢ ꓢꓯꓼ ꓢꓲ ꓕꓱ ꓡꓱ ꓐꓯ ꓫꓵꓽ ꓥ꓿ ꓪꓴ-ꓢ ꓢꓯꓼ ꓔꓯ ꓠ ꓠꓹ ꓕꓱ ꓡꓱ ꓐꓯ ꓔ ꓥ꓿ ꓖꓳ ꓡꓱ ꓠꓬꓲ ꓣꓳ ꓪꓴ-ꓢ ꓔꓯ ꓟꓳꓸ ꓒꓳꓹ ꓬꓲꓼ ꓡ ꓐꓷˍ ꓠꓬ ꓟꓽ ꓙꓲ ꓟꓽ ꓜꓳꓽ ꓟ ꓕꓱ ꓟꓬ ꓟ ꓮꓽ ꓙꓵ ꓟ ꓔꓯ ꓣꓳ ꓢꓷꓸ ꓡꓰ ꓕꓯ ꓡꓳ ꓩꓴ ꓗꓷ ꓐꓯ ꓫꓵꓽ ꓥ ꓥ꓿ ꓢꓷꓸ ꓡꓰ ꓕꓯ ꓪꓴ-ꓢ ꓟꓽ ꓠꓲꓹ ꓒꓴˍ ꓟ ꓔꓯ ꓣꓳ ꓢꓷꓸ ꓡꓰ ꓕꓯ ꓕꓱ ꓟ ꓡꓳ ꓩꓴ ꓗꓷ꓾ ꓡꓳ ꓩꓴ ꓗꓷ ꓢꓲ ꓠꓬꓲ ꓪꓴ-ꓢ ꓬꓲ ꓢꓯꓼ ꓔꓯ ꓠ ꓠꓹ꓾ ꓪꓴ-ꓢ ꓐꓯ ꓘꓶ ꓔꓯ ꓠ ꓡꓳꓹ ꓒꓵꓽ ꓛꓳ ꓕꓱ ꓡꓱ ꓐꓯ ꓕꓲ ꓘꓶꓽ ꓟ ꓥꓳ ꓥ ꓓꓳ ꓠꓬ ꓪꓴ-ꓢ ꓐꓯ ꓘꓶ ꓔꓯ ꓠ ꓡꓳꓹ ꓒꓵꓽ ꓛꓳ꓿ ꓖꓳ ꓡꓱ ꓠꓬ ꓘꓶꓽ ꓫꓵꓽ ꓫꓵꓽ ꓗꓪ ꓙꓳ ꓟ ꓡꓰ ꓒꓵꓽ ꓛꓳ ꓠ ꓗꓹ꓾ ꓘꓶꓽ ꓫꓵꓽ ꓡꓱ ꓗꓪ ꓙꓳ ꓟ ꓡꓰ ꓒꓵꓽ ꓛꓳ ꓠ ꓗꓹ꓾ ꓪꓴ-ꓢ ꓐꓯ ꓘꓶ ꓡꓰ ꓥꓳ꓿ 14 ꓗꓪ ꓕꓱ ꓡꓱ ꓐꓯˍ ꓥ꓾ 3 ꓕꓱ 14 ꓗꓪ ꓒꓳꓹ ꓬꓲꓼ ꓙꓰ ꓟ ꓤ ꓠꓱ ꓐꓴ ꓡꓲꓼ ꓡꓯ꓿ ꓮ ꓡꓲ ꓐꓯ ꓠꓬ ꓥꓪ ꓠꓽ ꓠꓴ ꓪꓽ ꓢꓲ ꓒꓽ ꓥ ꓡꓳ꓿ ꓖꓳ ꓡꓱ ꓢꓲ ꓥꓪ ꓡꓰ ꓕꓲ ꓡꓳ ꓒꓱ ꓗꓪ ꓐꓰ ꓕꓲ ꓣꓳ꓾ ꓕꓲ ꓪꓳꓼ ꓗꓪ ꓐꓰ ꓠꓬꓲꓽ ꓣꓳ ꓢꓲ ꓢꓲ ꓠꓴ ꓪꓽ ꓔꓯ ꓜꓲꓻ ꓣꓳ ꓗꓪ ꓧꓳꓽ ꓬꓲꓼ ꓡ ꓥꓳ ꓐꓰ ꓬꓲ ꓧꓳꓽ ꓧꓪꓽ ꓡꓰ ꓐꓯˍ ꓡꓳ꓿ ꓡꓲꓼ ꓡꓯ ꓣꓳ ꓥ꓾ ꓡꓲꓼ ꓡꓯ ꓐꓯ ꓓꓴꓽ ꓙ ꓒꓳꓹ ꓬꓲꓼ ꓡꓯ ꓐꓯ ꓡꓯ ꓥ꓿ ꓡꓲꓽ ꓡꓯ ꓟꓴꓽ ꓖꓪ ꓡꓰ ꓙꓳ ꓡꓯ ꓥ꓿ ꓡꓲꓽ ꓡꓯ ꓐꓯˍ ꓟ꓾ ꓡꓲꓽ ꓡꓯ ꓐꓯˍ ꓟ ꓠꓬ ꓧꓶꓸ ꓕꓯ ꓪꓴ-ꓢ ꓔꓯ ꓦ ꓡꓱˍ ꓟ ꓚꓱꓹ ꓕꓲ ꓟ ꓗꓪ ꓚꓱꓹ ꓬꓲꓼ ꓡꓯ ꓕꓲ ꓐꓯ ꓕꓲ ꓘꓶꓽ ꓟ ꓥ ꓥ꓿ ꓧꓶꓸ ꓕꓯ ꓠꓴ ꓪꓽ ꓔꓯ ꓬꓲ-ꓙꓲ ꓟꓵꓽ ꓗꓪ ꓐꓰ ꓧꓳꓽ ꓓꓳ ꓡ ꓢꓴ ꓬꓲ ꓧꓳꓽ ꓧꓪꓽ ꓪꓴ-ꓢ ꓕꓲ ꓟ ꓔꓯ ꓟꓳꓸ ꓒꓳꓹ ꓬꓲꓼ ꓡꓯ ꓕꓱ ꓡꓱ ꓐꓱ ꓫꓵꓽ ꓥ ꓥ꓿ ꓡꓲꓽ ꓡꓯ ꓐꓯˍ ꓟ ꓕꓱ ꓕꓲ ꓘꓶꓽ ꓥꓳ꓿ ꓡꓲꓽ ꓡ ꓐꓷˍ ꓠꓬ ꓮꓸ ꓫꓵ ꓑꓶꓸ ꓓꓴ ꓡꓲꓽ ꓡꓯ ꓐꓯˍ ꓐꓯˍ ꓕꓯ ꓢꓲ ꓒꓽ ꓥ ꓓꓴ ꓥ꓿ ꓠꓴ ꓪꓽ ꓢꓲ ꓒꓽ ꓥꓳ꓿ ꓠꓴ ꓪꓽ ꓢꓲ ꓒꓽ ꓔꓯ ꓡꓲꓽ ꓡꓯ ꓐꓯ ꓫꓵꓽ ꓥ ꓥ꓿ ꓠꓲꓽ ꓤ ꓢꓲ ꓤ ꓠꓲꓽ ꓐꓬꓱꓽ ꓢꓲ ꓐꓬꓱꓽ ꓖꓳ ꓟ ꓠꓬ ꓠꓴ ꓪꓽ ꓢꓲ ꓒꓽ ꓟꓽ ꓥ꓿ ꓠꓴ ꓪꓽ ꓢꓲ ꓒꓽ ꓠꓬ ꓬꓲ ꓧꓳꓽ ꓧꓪꓽ ꓪꓴ-ꓢ ꓥꓳ꓿ ꓬꓲ ꓧꓳꓽ ꓧꓪꓽ ꓪꓴ-ꓢ ꓔꓯ ꓟꓳꓸ ꓬꓲꓼ ꓡꓯ ꓡꓲꓽ ꓡꓯ ꓕꓱ ꓡꓱ ꓐꓯ ꓫꓵꓽ ꓥ꓿ ꓡꓲꓽ ꓡ ꓐꓷˍ ꓠꓬ ꓜꓲ-ꓣꓴ ꓗꓪ ꓧꓳꓽ ꓬꓲꓼ ꓡ ꓥꓳ ꓓꓴ꓿ ꓠꓴ ꓪꓽ ꓔꓯ ꓜꓲ-ꓣꓴ ꓗꓪ ꓧꓳꓽ ꓬꓲꓼ ꓡ ꓥꓳ꓿ ꓜꓲ-ꓣꓴ ꓠꓬ ꓮꓽ ꓟ ꓔꓬ ꓖꓴ ꓥ꓿ ꓪ ꓔꓲ ꓡꓳ ꓒꓱ ꓥꓳ꓿ ꓪꓴ-ꓢ ꓔꓯ ꓠꓲꓹ ꓒꓵꓽ ꓠꓲꓹ ꓡꓱ ꓢꓴˍ ꓟꓲ ꓗꓪ ꓔꓬ ꓥꓳ꓿ ꓟꓽ ꓠꓲꓹ ꓒꓵꓽ ꓟꓽ ꓠꓲꓹ ꓡꓱ ꓢꓴˍ ꓟꓲ ꓔꓬ ꓥꓳ꓿ ꓖꓳ ꓡꓱ ꓥ ꓟꓲ ꓟꓽ ꓠ ꓡꓳꓹ ꓟ ꓑꓶꓸ ꓓꓴ ꓪꓴ-ꓢ ꓢꓯꓼ ꓟꓽ ꓠ ꓠꓹ ꓟ ꓑꓶꓸ ꓓꓴ ꓧꓹ ꓒꓬꓱ ꓙꓰ ཙ ꓥꓳ꓿ ꓖꓳ ꓡꓱˍ ꓟꓲ ꓡꓲꓽ ꓡꓯ ꓬꓰ-ꓢꓴ ꓠꓬ ꓪꓴ-ꓢ ꓠꓬ ꓢꓲ ꓒꓽ ꓥꓳ ꓐꓰ ꓘꓳ ꓣꓴ ꓢꓴ ꓐꓴ ꓠꓬ ꓡꓲꓽ ꓡꓯ ꓕꓲ ꓪꓳꓼ ꓡꓰ ꓕꓲ ꓪꓳꓼ ꓗꓪ ꓐꓰ ꓡꓲꓽ ꓡꓯ꓿ ꓮ ꓡꓲ ꓗꓪ ꓡꓲꓽ ꓡꓯ ꓐꓯˍ꓾ ꓜꓲ-ꓣꓴ ꓗꓪ ꓡꓲꓽ ꓡꓯ ꓓꓴ꓿ ꓖꓳ ꓡꓱ ꓠꓬ ꓜꓲ-ꓣꓴ ꓠꓬ ꓮꓽ ꓟ ꓡꓳ ꓒꓱ ꓥ꓾ ꓪꓴ-ꓢ ꓡꓳ ꓒꓱ ꓥ ꓥ꓾ ꓪꓴ-ꓢ ꓡꓳ ꓒꓱ꓿ ꓜꓲ-ꓣꓴ ꓐꓯˍ ꓟ ꓠꓬ ꓪꓴ-ꓢ ꓡꓳ ꓒꓱ꓿ ꓟꓲ ꓠꓯ ꓗꓪ ꓡꓰ ꓟꓽ ꓥ꓾ ꓟꓴꓽ ꓗꓪ ꓗꓪˍ ꓟꓲ ꓪꓴ-ꓢ ꓡꓳ ꓒꓱ ꓠꓬ ꓜꓲ-ꓣꓴ ꓕꓱ ꓟ ꓔꓯ ꓔꓯꓺ ꓔ ꓥ꓿ ꓖꓳ ꓡꓱ ꓠꓬꓲ ꓜꓲ-ꓣꓴ ꓗꓪ ꓡꓲꓽ ꓡꓯ ꓐꓯˍ ꓟ ꓠꓬ ꓪꓴ-ꓢ ꓔꓯ ꓡꓲꓽ ꓡꓯ꓾ ꓪꓴ-ꓢ ꓔꓬ ꓗꓪ ꓡꓲꓽ ꓡꓯ ꓕꓱ ꓡꓱ ꓐꓯ ꓫꓵꓽ ꓥ ꓥ꓿ ꓪꓴ-ꓢ ꓔꓬ ꓗꓪ ꓬꓲꓼ ꓡꓯ꓾ ꓪꓴ-ꓢ ꓔꓯ ꓬꓲꓼ ꓡꓯ ꓕꓱ ꓡꓱ ꓐꓯˍ ꓟ ꓥꓳ꓿ ꓖꓳ ꓡꓱ ꓠꓬꓲ ꓠꓲꓹ ꓟ ꓡꓶꓸ ꓢꓲ ꓠꓬꓲ ꓓꓵꓽ ꓙ ꓒꓳꓹ ꓬꓲꓼ ꓡ ꓐꓷˍ ꓠꓬ꓾ ꓪꓴ-ꓢ ꓢꓯꓼ ꓔꓯ ꓠ ꓠꓹ ꓐꓷˍ ꓠꓬ꓾ ꓮꓸ ꓫꓵ ꓟꓵꓽ ꓗꓪ ꓛꓲ ꓬꓰˍ ꓟꓲ ꓪꓴ-ꓢ ꓡꓰ ꓮ ꓗꓪ ꓧꓳꓽ ꓬꓲꓼ ꓡ꓾ ꓜꓲ-ꓣꓴ ꓗꓪ ꓧꓳꓽ ꓬꓲꓼ ꓡ ꓥꓳ꓿ ꓪꓴ-ꓢ ꓔꓬ ꓟ ꓡꓳ ꓒꓱ ꓗꓪ ꓧꓳꓽ ꓬꓲꓼ ꓡ ꓥꓳ ꓕꓱ ꓡꓱ ꓐꓯ ꓫꓵꓽ ꓥ ꓥ꓿ 12 ꓕꓱ 22 ꓗꓪ ꓐꓰ 24 ꓕꓱ ꓟ ꓠꓬ ꓮ ꓑ ꓢꓲ ꓵ ꓡꓯ ꓟ ꓥ꓿ ꓮ ꓔꓯ ꓠꓽ ꓢꓲ ꓡꓯ ꓥ꓿